ꓠꓬꓲ ꓟꓲ ꓙꓬ ꓟꓬꓽ ꓔꓯ ꓙꓬ ꓡ ꓪ꓿ ꓖꓳ ꓟ ꓕꓯꓽ ꓢꓲ ꓗꓪ ꓠꓯꓼ ꓝꓲꓸ ꓗꓪ ꓕꓲ ꓡꓰ ꓐꓰ ꓜꓲ ꓡꓯꓽ ꓘꓳ ꓢꓲ ꓶꓽ ꓜ ꓗꓪ ꓐꓰ ꓑ ꓕꓲ ꓗꓪ ꓐꓰ ꓜꓲ ꓡꓯꓽ ꓘꓳ ꓢꓲ ꓠꓲ ꓬꓰ-ꓢꓴ ꓦꓵꓻ ꓡ ꓟ ꓦꓬꓼ ꓠꓬꓲ ꓔꓯ ꓚꓲꓸ ꓟꓶ ꓓꓴ ꓬꓲ ꓔꓯ ꓟꓲ ꓓꓳꓽ ꓖꓶ ꓓꓴ ꓕꓱ ꓡꓱ ꓫꓵꓽ ꓦꓬꓼ ꓠꓬꓲ ꓗꓪ ꓣꓳ ꓔꓯ ꓟꓲ ꓢꓯꓸ ꓔꓬ ꓝꓸ ꓠꓬꓲ ꓪꓴ-ꓢ ꓔꓯ ꓫꓸ ꓟꓴ꓿ ꓣꓳ ꓓꓰꓽ ꓜꓴ ꓟ ꓘꓳ-ꓪꓲ ꓠꓹ ꓢꓲ ꓠꓲ ꓫꓵꓻ ꓐꓯ ꓡꓱꓼ ꓜꓴ ꓔꓵꓸ ꓩꓴ ꓐꓯ ꓕꓯ ꓗꓪ ꓫꓱꓸ ꓖꓶ ꓟꓽ ꓪ꓿ ꓕꓯ ꓡꓯꓼ ꓖꓳ ꓡꓱ ꓓꓴ ꓟ ꓓꓰꓽ ꓥꓳ꓾ ꓧꓶ ꓠꓽ ꓗꓹ ꓠꓬꓲ ꓟ ꓓꓰꓽ ꓥꓳ꓿ ꓖꓳ ꓟ ꓡꓰ ꓐꓰ ꓠꓬꓲꓸ ꓟꓲ ꓪꓴ-ꓢ ꓡꓰ ꓣꓳ ꓔꓯ ꓢꓯꓸ ꓔꓬ ꓝꓸ ꓠꓬꓲ ꓚꓵ ꓚꓵ ꓐꓯ ꓥꓳ ꓐꓯ ꓠꓬ ꓣꓳ ꓠꓽ ꓮꓽ ꓘꓶꓸ ꓫꓱꓸ ꓖꓶ ꓙꓲ ꓙꓳ ꓫꓵꓽ ꓥ ꓪ꓿ ꓮ ꓡꓲꓳ ꓐꓯ ꓠꓬ ꓮꓽ ꓠꓱ ꓟꓲꓽ ꓠꓱ ꓕꓽ ꓢꓷꓸ ꓠꓲꓹ ꓙꓳ ꓒ ꓐꓴ ꓡ ꓩꓴ ꓡ ꓟ ꓠꓬ ꓠꓬꓲꓽ ꓘꓳꓼ ꓖ ꓡꓯꓼ ꓖ ꓙꓲ ꓡ ꓥ꓿ ꓮꓸ ꓫꓵ ꓪꓴꓸ ꓠꓬꓲ ꓠꓬꓲꓽ ꓘꓳꓼ ꓢꓳ ꓟꓶ ꓓ ꓐꓯ ꓕꓯ ꓮ ꓐꓲ ꓤ ꓠꓬꓲꓽ ꓘꓳꓼ ꓟ ꓮꓽ ꓙꓵ ꓔꓯ ꓢꓰꓼ ꓩꓴ꓿ ꓮ ꓡꓲꓳ ꓐꓯ ꓠꓬ ꓗꓴ ꓤ ꓕꓱ ꓟ ꓓꓳ ꓡ ꓗꓸ ꓠꓯ ꓬꓲ ꓦꓬꓼ ꓠꓬꓲ ꓟ ꓔ ꓩꓴ ꓥꓳ ꓐꓯ ꓠꓬ ꓠꓬꓲꓽ ꓘꓳꓼ ꓗꓷ ꓡꓰ ꓥ ꓐꓯ꓿ ꓖꓳ ꓡꓱ ꓥ ꓟ ꓑꓶꓸ ꓓꓴ ꓮ ꓠꓬꓲ ꓘꓳꓼ ꓟꓶꓽ ꓘꓳꓼ ꓟ ꓠꓬ ꓟꓽ ꓢꓷꓸ ꓪꓽ ꓠꓬ ꓮꓽ ꓘꓶꓸ ꓟꓶ ꓫꓵ ꓫꓵˍ ꓔ ꓗꓳꓹ ꓢꓲ ꓠꓬꓲ ꓦꓬꓼ ꓠꓬꓲ ꓟꓶ ꓫꓵ ꓡꓰ ꓢꓲ ꓠꓬꓲ ꓬꓰ-ꓢꓴ ꓐꓱ ꓶ ꓬꓰ-ꓢꓴ ꓔꓯ ꓪꓴꓸ ꓓꓵ ꓕꓱꓼ ꓠꓹ ꓟ ꓢꓯꓼ ꓕꓵꓼ ꓫꓬꓼ ꓐꓷ꓿ ꓟ-ꓖ-ꓓ-ꓡꓲ ꓢꓴ ꓟ-ꓡꓲ ꓐꓴ ꓥ ꓟꓲ ꓠꓯꓼ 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 ꓫꓵꓻ ꓔꓴ ꓖꓰ ꓢꓲ ꓠꓲ ꓡꓱꓼ ꓜꓴ ꓗꓪ ꓖꓬ ꓟ ꓖꓶ ꓠꓲ ꓮꓽ ꓘꓶꓸ ꓜꓴ ꓔꓲ ꓢꓯꓼ ꓕꓵꓼ ꓢꓲ ꓬꓰ ꓥ꓿ ꓠꓬꓲꓸ ꓟꓲ ꓣꓳ ꓠꓽ ꓕꓱ ꓗꓪ ꓑ ꓕꓲ ꓔꓲ ꓔ ꓠꓬꓲ ꓢꓲ ꓠꓲ ꓖꓳ ꓡꓱ ꓔꓴ ꓡ ꓓꓴ ꓟ ꓥ ꓪ꓿ ꓖꓳ ꓠꓬꓲ ꓣꓳ ꓙꓬ ꓥ ꓟꓲ ꓮ ꓡꓲ ꓔ ꓡꓲ ꓔ ꓕꓲ ꓠꓬꓲ ꓘꓳꓼ ꓘꓳ-ꓪꓲ ꓠꓹ ꓢꓲ ꓠꓲ ꓙꓲ ꓟꓽ ꓑꓶꓸ ꓢꓲ ꓠꓲ ꓑꓮꓲ ꓡꓰ ꓟꓽ ꓬꓰ ꓓꓴ ꓟ ꓠꓬꓲꓸ ꓟꓲ ꓬꓲ ꓙꓲꓹ ꓤ ꓕꓲ ꓟ ꓪ ꓡ ꓕꓽ ꓠꓲꓹ ꓟ ꓟ ꓜꓶꓸ ꓜꓶꓸ ꓩꓴ ꓢꓲ ꓠꓲ ꓪꓴ-ꓢ ꓔꓯ ꓟꓲ ꓓꓳꓽ ꓖꓶ ꓪ ꓡꓰ ꓝꓲ ꓡꓯ ꓐꓰ ꓢꓯꓼ ꓖꓶ ꓠꓲꓹ ꓫꓵ ꓥ꓿ ꓥ ꓡꓳ ꓬꓲꓼ ꓤ ꓠꓬꓲ ꓤ ꓐꓴ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓬꓰ-ꓢꓴ ꓦꓵꓻ ꓑꓮꓲ ꓮꓸ ꓫꓵ ꓪꓴꓸ ꓠꓬꓲ ꓬꓰˍ ꓡ ꓐꓯˍ ꓟ ꓗꓪ ꓐꓰ ꓙꓻ ꓡꓯꓽ ꓘꓳ ꓠꓲꓹ ꓫꓵˍ꓿ ꓠꓴ ꓓꓰ ꓗꓪ ꓬꓰ-ꓢꓴ ꓦꓵꓻ ꓑꓮꓲ ꓗꓪ ꓡꓳꓸ ꓕꓳ ꓗꓷˍ ꓟ ꓮ ꓟꓬ ꓫꓵꓽ ꓡꓳꓽ ꓧꓪꓽ ꓞꓷꓹ ꓖꓴ ꓡꓰˍ ꓟ ꓒꓴ ꓖꓴ ꓡꓰˍ ꓟ ꓜꓽ ꓓꓴ ꓬꓲ ꓫꓵꓹ ꓙꓵꓽ ꓑꓮꓲ ꓗꓪ ꓔꓶꓸ ꓡꓯꓽ ꓘꓳˍ ꓟ ꓡꓳꓽ ꓡꓯꓽ ꓘꓳˍ ꓟ ꓠꓴ ꓟꓲꓽ ꓐꓬꓱꓼ ꓘꓶꓽ ꓟ ꓠꓽ ꓦ ꓢꓲ ꓠꓲ ꓢꓲ ꓒꓽ ꓬꓰ-ꓢꓴ ꓦꓵꓻ ꓡ ꓟ ꓦꓬꓼ ꓠꓬꓲ ꓕꓱ ꓗꓪ ꓠꓬꓲ ꓔ ꓡ ꓟ ꓕꓱ ꓗꓪ ꓟꓸ ꓟꓲ ꓠ ꓡ ꓬꓲ ꓔꓯ ꓫꓱꓹ ꓖꓶ ꓡ ꓟ ꓟꓴꓽ ꓖꓪ ꓡ ꓪꓴꓸ ꓫꓵˍ ꓟ ꓥ ꓠꓬ ꓔꓯ ꓐꓬꓱꓼ ꓬꓰˍ ꓟ ꓟꓴꓽ ꓖꓪ ꓖꓪˍ ꓟ ꓥ ꓟꓲ ꓕꓲ ꓚꓱꓹ ꓟ ꓥꓪꓽ ꓛꓳꓽ ꓣꓳ ꓟ ꓕꓲ ꓪꓺꓼ ꓗ ꓡ ꓠꓹ ꓟ ꓟꓽ ꓡꓲꓸ ꓡꓲꓸ ꓠꓬ ꓒꓬꓱꓼ ꓡ ꓟꓽ ꓓ꓿ ꓮꓽ ꓘꓶꓹ ꓢꓯꓼ ꓕꓵꓼ ꓢꓲ ꓡꓲꓸ ꓢꓲ ꓕꓱ ꓡꓱ ꓬꓰˍ ꓟ ꓮꓸ ꓫꓵ ꓪꓴꓸ ꓠꓬꓲ ꓬꓰˍ ꓡ꓿ ꓬꓰ-ꓢꓴ ꓦꓵꓻ ꓑꓮꓲ ꓑꓶꓸ ꓓꓴ ꓮꓸ ꓫꓵ ꓪꓴꓸ ꓠꓬꓲ ꓑꓮꓲ ꓕꓱ ꓟ ꓬꓰˍ ꓡ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓟꓵꓽ ꓗꓳꓹ ꓓꓵ ꓓꓵ ꓢꓴ ꓮꓽ ꓙꓵ ꓠꓬ 12 ꓦ 25 ꓠꓬꓲ ꓔꓯ ꓠꓬ ꓮꓽ ꓙꓵ ꓢꓴ ꓬꓰ ꓓꓴ ꓟ ꓥꓳ꓿ ꓮ ꓡꓲ ꓡꓰ ꓐꓯ ꓖꓴ ꓟꓽ ꓓ꓿ ꓟꓽ ꓦ ꓡꓱ ꓟꓽ ꓦ ꓡꓱ ꓢꓴ ꓡꓰ ꓮꓽ ꓙꓵ ꓘꓲ-ꓢꓲ-ꓟꓽ ꓐꓯ ꓢꓲ ꓠꓲ ꓑꓮꓲ ꓬꓰ ꓓꓴ ꓟ ꓣꓳ ꓮ ꓡꓲ ꓟ ꓡꓰ ꓢꓷꓸ ꓓꓴ ꓟ ꓥꓳ꓿ ꓖꓳ ꓟ ꓠꓬ ꓬꓲ ꓕꓯꓽ ꓢꓲ ꓗꓪ ꓦ ꓡꓱ ꓢꓴ ꓟꓲ ꓐꓯ ꓓꓻ ꓥꓳ꓿ ꓚꓵ ꓚꓵ ꓦ ꓡꓱ ꓢꓴˍ ꓟꓲ ꓐꓽ ꓞꓹ ꓥꓳ꓿ ꓟꓽ ꓦ ꓡꓱ ꓢꓴˍ ꓟꓲ ꓦ ꓡꓱ ꓢꓴˍ ꓟꓲ ꓟꓯ-ꓣꓲ ꓘꓲ-ꓢꓲ-ꓟꓽ ꓐꓯ ꓕꓽ ꓠꓽ ꓮ ꓡꓲ ꓟ ꓡꓰ ꓢꓷꓸ ꓥ꓿ ꓠꓬꓲꓸ ꓟꓲ ꓬꓰ-ꓢꓴ ꓦꓵꓻ ꓑꓮꓲ ꓮꓸ ꓫꓵ ꓪꓴꓸ ꓠꓬꓲ ꓬꓰˍ ꓡ ꓐꓯˍ ꓟ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓗꓪ ꓙꓰˍ ꓥꓳ꓿ ꓡꓴꓽ ꓘꓹ 2 ꓕꓱ 11 ꓝꓲꓹ ꓗꓪ꓾ ꓡꓴꓽ ꓘꓹ ꓕꓳ ꓶ 2 ꓕꓱ 11 ꓝꓲꓹ ꓕꓱ ꓡꓱ ꓐꓳ ꓔ ꓡꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔ ꓥ꓿ ꓠꓬꓲꓸ ꓟꓲ ꓬꓰ-ꓢꓴ ꓦꓵꓻ ꓑꓮꓲ ꓮꓸ ꓫꓵ ꓪꓴꓸ ꓠꓬꓲ ꓬꓰˍ ꓡ ꓐꓯˍ ꓟ ꓗꓪ ꓐꓰ ꓙꓻ ꓡꓯꓽ ꓘꓳˍ ꓕꓯ ꓚꓬꓴ ꓢꓲ ꓒꓽ ꓣꓳ ꓔꓯ ꓚꓬꓴ ꓙ ꓢꓴ꓾ ꓛꓬꓼ ꓟꓵˍ ꓔꓳꓸ ꓗꓪ ꓐꓰ ꓚꓬꓴ ꓙ ꓢꓴ꓾ ꓐꓯ ꓟꓴ ꓦꓶꓻ ꓠꓲꓹ ꓗꓪ ꓐꓰ ꓚꓬꓴ ꓙ ꓢꓴ꓾ ꓫꓵꓻ ꓖꓴ ꓟꓶꓽ ꓖꓴ ꓗꓪ ꓐꓰ ꓚꓬꓴ ꓙ ꓢꓴ꓿ ꓳ ꓕꓱ ꓠꓲꓽ ꓟ ꓠꓴ ꓑ ꓕꓬ ꓔꓬꓳ ꓐꓯ ꓕꓽ ꓠꓴ ꓮ ꓡꓲ ꓔ꓿ ꓠꓲꓹ ꓟ ꓙꓲꓽ ꓠꓲꓹ ꓟ ꓞꓰꓹ ꓟꓽ ꓔ ꓡ꓿ ꓪꓴ-ꓢ ꓪꓴꓸ ꓗꓪ ꓔꓬ ꓥ ꓐꓯ ꓕꓽ ꓮ ꓡꓲ ꓔ꓿ ꓗꓹ ꓛꓲˍ꓿ ꓪꓴ-ꓢ ꓠꓬ ꓣꓳꓽ ꓮꓽ ꓐ ꓣꓳꓽ ꓔꓯ ꓔ ꓙ ꓢꓴ꓾ ꓠꓲꓽ ꓠꓬ ꓣꓳꓽ ꓔꓯ ꓒꓬꓹ ꓤ ꓢꓴ꓾ ꓟꓸ ꓒꓬꓹ ꓢꓴ꓾ ꓘꓳꓼ ꓤ ꓢꓴ꓾ ꓗꓶꓸ ꓤ ꓢꓴ ꓕꓱ ꓡꓱ ꓫꓵꓽ ꓥ ꓪ꓿ ꓮꓽ ꓠꓱ ꓮꓸ ꓓꓯ ꓐꓰ ꓲ ꓪꓽ ꓦꓬꓼ ꓠꓬꓲ ꓠꓯꓸꓼ ꓗꓪ ꓬꓲ ꓚꓰꓹ ꓪꓴꓸ 3 ꓕꓱ 7 ꓝꓲꓹ ꓗꓪ ꓪꓴ-ꓢ ꓡꓰ ꓐꓱ ꓔꓲꓹ ꓦꓲ ꓗꓪ ꓟ ꓢꓲꓹ ꓜꓲ ꓔꓶ ꓔ꓿ ꓢꓷꓸ ꓠꓲꓹ ꓢꓲꓹ ꓜꓲ ꓢꓯꓼ ꓟꓬ ꓢꓲꓹ ꓜꓲ ꓠꓬꓲꓽ ꓜꓲ ꓔꓶ ꓔ꓿ ꓪꓴ-ꓢ ꓡꓰ ꓮꓸ ꓓꓯ ꓐꓰ ꓲ ꓪꓽ ꓔꓯ ꓟꓸ ꓔ ꓟ ꓠꓬ ꓕꓽ ꓜꓽ ꓢꓲ ꓢꓷꓸ ꓢꓷꓼ ꓡꓳ ꓢꓷꓼ ꓶ ꓦ ꓔꓯ ꓢꓶꓽ ꓦ ꓓꓱꓼ ꓡ ꓔ ꓑꓳꓸ ꓜꓽ ꓟꓽ ꓓ ꓟ ꓣꓳ ꓢꓷꓸ ꓥ꓿ ꓲ ꓠꓲꓹ ꓛꓵꓼ ꓜꓽ ꓟꓽ ꓓ ꓪꓳ ꓫꓵꓽ ꓶ ꓙꓳˍ꓿ ꓮꓽ ꓡ ꓬꓲ ꓜꓽ ꓝꓲꓸ ꓑꓲ ꓡ ꓕꓽ ꓜꓽ ꓠ ꓔꓳꓸ ꓫꓵꓽ ꓙꓳˍ꓿ ꓕꓱ ꓗꓪ ꓢꓷꓸ ꓠꓲꓹ ꓢꓷꓸ ꓜꓲ ꓙꓽ ꓗꓴ ꓠꓲꓹ ꓢꓷꓸ ꓜꓲ ꓕꓱ ꓟ ꓥ ꓟꓲ ꓬꓲ ꓝꓲꓸ ꓑꓲ ꓡ ꓕꓽ ꓜꓽ ꓞꓲꓼ ꓔꓲ ꓐꓯ ꓐꓷˍ ꓥꓳ꓿ ꓟꓽ ꓜꓽ ꓓꓴ ꓠꓬꓹ ꓪꓴꓸ ꓗꓪ ꓟꓽ ꓔꓶ ꓦ ꓡꓳ꓿ ꓖꓳ ꓡꓱ ꓥ ꓟꓲ ꓬꓲ ꓝꓲꓸ ꓟꓽ ꓑꓬ ꓕꓽ ꓡꓰ ꓢ-ꓓꓯ ꓟ ꓠꓲꓹ ꓞ ꓔꓶ ꓡ ꓢꓲ ꓠꓲ ꓩꓴ ꓗꓳ ꓓꓱꓽ ꓗꓪ ꓓꓵꓽ ꓡ ꓢꓲ ꓠꓲ ꓜꓽ ꓮꓸ ꓫꓵ ꓟꓽ ꓫꓵ ꓡ ꓕꓱ ꓡꓱ ꓐꓯ ꓗꓷ ꓪ꓿ ꓪꓴ-ꓢ ꓠꓬ ꓫꓵꓻ ꓡ ꓥꓳ ꓐꓯ ꓪ꓿ ꓮ ꓕꓯ ꓐꓯ ꓘꓶꓽ ꓠꓬꓲꓽ ꓘꓶꓽ ꓗꓷ ꓡ꓿ ꓐꓯ ꓘꓶꓽ ꓟ ꓠꓬꓲꓽ ꓘꓶꓽ ꓒꓬꓱꓼ ꓡ ꓕꓯ ꓠꓬ ꓮꓸ ꓓꓯ ꓐꓰ ꓲ ꓪꓽ ꓠꓬ ꓢ-ꓓꓯ ꓐꓯ ꓘꓶ ꓔꓯ ꓠ ꓠꓹ ꓢꓲ ꓠꓲ ꓕꓽ ꓜꓽ ꓪꓴ-ꓢ ꓠꓲ ꓕꓽ ꓬꓲ ꓟ ꓐꓯ ꓓꓴ ꓟ ꓠꓽ ꓬꓲ ꓗꓴ ꓜꓽ ꓗꓴ ꓕꓱ ꓡꓱ ꓒꓬꓱꓼ ꓡ ꓟ ꓑꓶꓸ ꓓꓴ ꓠꓲꓽ ꓚꓳ ꓑꓸ ꓗꓷ ꓡꓰ ꓟ ꓖꓳ ꓕꓲ ꓠꓬꓲ ꓗꓪ ꓐꓰ ꓥ ꓪ꓿ ꓚꓳ ꓪꓴꓸ ꓙꓵꓽ ꓪ ꓮꓽ ꓙꓵ ꓦꓴ ꓔꓯꓹ ꓬꓰ ꓟ ꓥ ꓟꓲ ꓖꓳ ꓕꓲ ꓠꓬꓲ ꓥꓳ꓿ ꓮꓸ ꓓꓯ ꓔꓯ ꓠꓬ ꓬꓲ ꓚꓰ ꓪꓴꓸ ꓕꓲ ꓕꓱ 26 ꓝꓲ ꓠꓯꓸꓼ ꓗꓪ ꓡꓳꓸ ꓠꓬ ꓕꓯ ꓣꓳ ꓐꓬꓱꓽ ꓐꓰ ꓣꓳ ꓒꓬꓱꓽ ꓔꓯ ꓔꓯꓺ ꓢꓲ ꓞꓳ ꓤ ꓚꓰꓼ ꓡꓯ ꓙꓳˍ ꓟ ꓥ ꓕ ꓑꓳꓸ ꓚꓰꓼ ꓔ ꓟ ꓮꓽ ꓙꓵ ꓔꓯ ꓗꓪꓽ ꓢꓴ ꓙꓵꓽ ꓢꓴ ꓬꓰ ꓠꓹ ꓟ ꓐꓱ ꓣꓳ ꓠꓬ ꓞꓳ ꓤ ꓚꓰꓼ ꓡꓯ ꓐꓯ ꓢꓲ ꓠꓲ ꓮꓸ ꓓꓯ ꓔꓯ ꓚꓰꓼ ꓥ꓿ ꓮꓸ ꓓꓯ ꓔꓯ ꓠꓬ ꓟꓲ ꓠꓯ ꓕꓱ ꓟ ꓔꓯ ꓙꓵꓽ ꓠꓹ ꓟ ꓙꓳˍ ꓟ ꓚꓰꓼ ꓫꓵꓽ ꓔꓯ ꓙꓵꓽ ꓠꓹ ꓟ ꓙꓵꓽ ꓪ ꓬꓲ ꓔꓯ ꓖꓶ ꓔ꓿ ꓬꓲ ꓟꓲ ꓟꓲ ꓠꓹ ꓟ ꓙꓵꓽ ꓪ ꓙꓵꓽ ꓬꓲ ꓔꓯ ꓖꓶ ꓔ꓿ ꓢ-ꓓꓯ ꓠꓲ ꓕꓲ ꓑꓳꓼ ꓔꓯꓹ ꓬꓲ ꓪ꓿ ꓢ-ꓓꓯ ꓠꓲ ꓦꓴ ꓔꓯꓹ ꓬꓲ ꓟ ꓑꓶꓸ ꓓꓴ ꓬꓰ-ꓢꓴ ꓟꓲ ꓠꓯ ꓓꓰ ꓗꓪ ꓡ ꓕꓯ ꓮ ꓡꓲ ꓐꓯˍ꓿ ꓬꓰ-ꓢꓴ ꓟꓲ ꓠꓯ ꓓꓰ ꓗꓪ ꓡ ꓕꓯ ꓟ-ꓕꓲ 4 ꓕꓱ 8 ꓝꓲ 9 ꓝꓲ ꓗꓪ ꓟꓲ ꓠꓯ ꓗꓪ ꓟꓵ ꓮꓽ ꓙꓵ ꓟꓳꓻ ꓟ ꓗꓪ ꓪꓽ ꓜꓱꓹ ꓓꓵ ꓧꓳꓽ ꓖꓰ ꓢꓲ ꓠꓲ ꓢ-ꓓꓯ ꓠꓲ ꓬꓰ-ꓢꓴ ꓔꓯ ꓕꓱ ꓗꓪ ꓠꓬꓲ ꓠ ꓗꓹ ꓐꓬꓱꓼ ꓡꓱ ꓡꓱ ꓗꓴꓷꓼ ꓫꓵꓽ ꓗꓴꓷꓼ ꓙꓵꓽ ꓞꓳ ꓫꓵꓽ ꓞꓳ ꓙꓵꓽ ꓮꓽ ꓙꓵ ꓟ ꓠꓬ ꓥꓪ ꓔꓯ ꓥꓳ꓿ ꓥꓪ ꓡꓰ ꓟ ꓔꓯ ꓖꓶ ꓡꓰ ꓥꓪ ꓔꓯ ꓓꓻ ꓥ꓿ ꓠꓴ ꓥꓪ ꓟꓲꓽ ꓙꓬ ꓗꓪ ꓪꓴꓸ ꓓꓵ ꓕꓲ ꓕꓱ ꓮꓽ ꓙꓵ ꓠꓴ ꓔꓯ ꓖꓶ ꓛꓲ ꓥ꓿ ꓢ-ꓓꓯ ꓠꓲ ꓬꓰ-ꓢꓴ ꓔꓯ ꓕꓱ ꓡꓱ ꓐꓯꓳ꓿ ꓚꓬ ꓚꓬ ꓖꓶ ꓬꓰ ꓢ-ꓓꓯ ꓔꓯ ꓥꓳ꓿ ꓮꓸ ꓫꓵ ꓪꓴꓸ ꓠꓬꓲ ꓢ-ꓓꓯ ꓶꓽ ꓗ ꓡꓯ ꓟꓲ ꓠꓯ ꓕꓱ ꓟ꓾ ꓟꓲ ꓠꓯ ꓕꓱ ꓟ ꓠꓬ ꓮꓸ ꓓꓯ ꓡꓯꓼ ꓒꓯꓹ ꓗꓪ ꓐꓰ ꓦꓴ ꓔꓯꓹ ꓙꓰ ꓟ ꓑꓶꓸ ꓓꓴ ꓮꓸ ꓓꓯ ꓙꓵꓽ ꓪ ꓟ ꓙꓵꓽ ꓠꓬ ꓙꓳ꓿ ꓢ-ꓓꓯ ꓡꓰ ꓔꓯꓹ ꓬꓲ ꓕꓽ ꓪꓴꓸ ꓟ ꓑꓶꓸ ꓓꓴ ꓬꓰ-ꓢꓴ ꓔꓯ ꓕꓱ ꓟ ꓥꓪ ꓔꓯ ꓥ꓿ ꓮ ꓡꓲ ꓟ ꓔꓯ ꓖꓶ ꓡꓰ ꓥꓪ ꓠꓲꓹ ꓡꓶꓽ ꓕꓱ ꓡꓱ ꓐꓯ ꓗꓹ ꓠꓬꓲ ꓫꓵꓽ ꓥ ꓪ꓿ ꓬꓰ-ꓢꓴ ꓠꓲ ꓐꓯ ꓠꓬ ꓡꓱ ꓐꓯ ꓠꓴ ꓠꓬ ꓠꓴ ꓢꓲ ꓒꓽ ꓪꓴ-ꓢ ꓔꓯ ꓡꓰ ꓪꓴꓸ ꓓꓵ ꓕꓵꓼ ꓠ ꓔ ꓥ ꓐꓰ ꓐꓯ ꓗꓷ꓿ ꓙꓵꓽ ꓪ ꓟ ꓙꓵꓽ ꓠꓲꓽ ꓔꓯ ꓖꓶ ꓩꓴ ꓗꓷ ꓪ꓿ ꓮꓸ ꓓꓯ ꓕꓱ ꓟ ꓠꓲ ꓕꓱ ꓡꓱ ꓬꓰ ꓗꓷ ꓟ ꓑꓶꓸ ꓓꓴ ꓐꓯ ꓟꓴ ꓘꓶꓽ ꓠ ꓗꓷ ꓡꓰ ꓪ꓿ ꓛꓬꓼ ꓟꓵꓽ ꓔꓳꓸ ꓗꓪ ꓡꓳ ꓩꓴ ꓠ ꓗꓷ ꓡꓰ ꓪ꓿ ꓜꓽ ꓕꓲ ꓠꓬ ꓚꓵ ꓚꓵ ꓫꓬꓹ ꓥꓳ ꓐꓰ ꓬꓲ ꓚꓰ ꓪꓴꓸ 2 ꓕꓱ 17 ꓝꓲꓹ ꓗꓪ ꓕꓱ ꓡꓱ ꓐꓯ ꓗꓷꓳ꓿ ꓕꓱ ꓡꓱ ꓫꓵꓽ ꓫꓵꓻ ꓘꓶꓽ ꓐꓯ ꓟꓴ ꓘꓶꓽ ꓠꓹ ꓟ ꓛꓬꓼ ꓟꓵꓽ ꓔꓳꓸ ꓗꓪ ꓠꓬ ꓟ-ꓘꓳ 9 ꓕꓱ 48 49 ꓝꓲꓸ ꓗꓪ ꓡꓳꓸ ꓠꓬ ꓕꓯ ꓛꓬꓼ ꓟꓵꓽ ꓗꓪ ꓠꓬ ꓦꓴˍ ꓟꓲ ꓟꓽ ꓫꓵ꓾ ꓮꓸ ꓔꓳꓸˍ ꓟꓲ ꓟꓽ ꓢꓰꓼ ꓧꓶ꓿ ꓦꓴ ꓐꓯˍ ꓟ ꓠꓽ ꓮꓸ ꓔꓳꓸ ꓦꓴ ꓕꓲ ꓫꓵꓽ ꓥ ꓪ꓿ ꓕꓱ ꓡꓱ ꓜꓽ ꓡ ꓓꓴ ꓮꓸ ꓔꓳꓸ ꓔꓲ ꓥ ꓪ꓿ ꓮꓸ ꓙꓬ ꓡꓰ ꓮꓸ ꓫꓵ ꓡꓰ ꓮꓽ ꓙꓵ ꓮꓸ ꓔꓳꓸˍ ꓡꓰ ꓮꓸ ꓔꓳꓸ ꓩꓲꓸˍ ꓡꓰ ꓔ ꓟ ꓗꓪ ꓕꓲ ꓫꓵꓹ ꓕꓲ ꓔꓯ ꓮ ꓕꓯ ꓥ ꓟꓲ ꓕꓲ ꓞꓲꓼ ꓕꓲ ꓑ ꓫꓸ ꓙꓵ ꓠꓹ ꓟ ꓪꓴ-ꓢ ꓬꓲ ꓕꓱ ꓡꓱ ꓬꓰ ꓗꓷ ꓫꓵꓽ ꓥ ꓪ꓿ ꓕꓱ ꓟ ꓮꓸ ꓓꓯ ꓑꓶꓸ ꓓꓴ ꓥꓳ꓿ ꓮꓸ ꓓꓯ ꓟꓽ ꓠ ꓡꓳꓸ ꓟ ꓑꓶꓸ ꓓꓴ ꓮꓽ ꓙꓵ ꓡꓱꓸꓼ ꓠꓬ ꓬꓲ ꓫꓵꓹ ꓠꓯꓼ ꓗꓪ ꓐꓰ ꓖꓪ ꓡ ꓟ ꓡ ꓞꓳ ꓒꓬꓼ ꓟ ꓠꓬ ꓮꓽ ꓙꓵ ꓡꓱꓸꓼ ꓕꓲ ꓫꓵꓹ ꓕꓲ ꓔꓯ ꓫꓸ ꓚꓱꓹ ꓟ ꓛꓬꓼ ꓟꓵꓽ ꓗꓪ ꓙꓰ ꓠ ꓗꓷ ꓡꓰ ꓪ꓿ ꓖꓳ ꓡꓱ ꓗꓷ ꓡꓰ ꓟ ꓑꓶꓸ ꓓꓴ ꓪꓴ-ꓢ ꓠꓬ ꓬꓳ-ꓦ ꓕꓳ ꓶ 3 ꓕꓱ 16 ꓝꓲꓸ ꓗꓪ ꓪꓴ-ꓢ ꓤ ꓔꓲ ꓬꓰ-ꓢꓴ ꓙꓲ-ꓢꓴ ꓟꓲ ꓠꓯ ꓗꓪ ꓝꓲ ꓩꓴ ꓡ ꓓꓴ ꓟ ꓥ ꓪ꓿ ꓡꓴꓽ ꓘꓹ 2 ꓕꓱ 11 ꓝꓲꓸ ꓗꓪ ꓮꓽ ꓢꓳ ꓣꓳ ꓵ ꓗꓷ ꓟ ꓠꓴ ꓪꓽ ꓐꓱ ꓶ ꓚꓬꓴ ꓢꓲ ꓒꓽ ꓛꓬꓼ ꓟꓵꓽ ꓗꓪ ꓐꓰ ꓡꓲꓹ ꓗꓷ ꓠꓹ ꓟ ꓢ-ꓓꓯ ꓐꓰ ꓕꓲ ꓪꓺꓼ ꓔꓬ ꓟ ꓗꓪ ꓐꓰ ꓧꓹ ꓗꓷ ꓠꓹ ꓟ ꓡꓲꓹ ꓗꓷ ꓠꓹ ꓟ ꓮꓽ ꓐꓽ ꓚꓵ ꓚꓰꓼ ꓢꓴ ꓪꓴ-ꓢ ꓠꓬꓲꓸ ꓟꓲ ꓞꓳ ꓤ ꓪꓽ ꓤ ꓚꓰꓼ ꓢꓴ ꓪꓴ-ꓢ ꓠꓱꓸ ꓦꓱꓽ ꓗꓪ ꓐꓰ ꓮꓸ ꓓꓯ ꓚꓰꓼ ꓠꓱ ꓖꓴꓽ ꓗꓪ ꓐꓰ ꓲꓹ ꓪꓽ ꓚꓰꓼ ꓕꓱ ꓡꓱ ꓬꓰ ꓔ ꓢꓴ ꓣꓳ ꓔꓯ ꓚꓰꓼ ꓢꓴ ꓠꓵ ꓠꓲꓹ ꓙꓳ ꓢꓴ ꓡꓰ ꓣꓳ ꓔꓯ ꓚꓬꓴ ꓠꓹ ꓟ ꓐꓱ ꓶ ꓬꓲ ꓳ' ꓟꓶꓽ ꓗꓪ ꓟ ꓤ ꓔꓲ ꓬꓰ-ꓢꓴ ꓙꓲ-ꓢꓴ ꓣꓳ ꓔꓯ ꓖꓶ ꓡ ꓟ ꓑꓶꓸ ꓓꓴ ꓠꓬꓲꓸ ꓟꓲ ꓬꓰ-ꓢꓴ ꓦꓵꓻ ꓑꓮꓲ ꓕꓱ ꓟ ꓪꓴꓸ ꓠꓬꓲ ꓬꓰ ꓥꓳ ꓡꓯ꓿ ꓢꓲ ꓒꓽ ꓬꓰ-ꓢꓴ ꓠꓴ ꓠꓽ ꓥꓪ ꓠꓴꓽ ꓔꓯ ꓠꓴ ꓠꓽ ꓫꓵꓻ ꓟꓽ ꓗꓴꓸ ꓟꓴꓽ ꓟꓽ ꓗꓴꓸ ꓟ ꓬꓲ ꓘꓳꓼ ꓵ ꓟꓽ ꓠꓸ ꓟ ꓦꓵꓻ ꓡ ꓠꓬꓲ ꓟꓽ ꓙꓳˍ ꓟ ꓡꓳꓹ ꓬꓲꓼ ꓠꓬꓲ ꓟꓽ ꓙꓳˍ ꓟ ꓪꓴ-ꓢ ꓥ ꓢꓲ ꓥꓪ ꓠꓴꓽ ꓔꓯ ꓚꓰꓼ ꓔ ꓥ ꓟꓲ ꓥꓪ ꓠꓴꓽ ꓟꓸ ꓟꓽ ꓠ ꓗꓷ ꓡꓰˍ ꓟꓲ ꓠꓴ ꓠꓬ ꓥꓪ ꓠꓴꓽ ꓐꓱ ꓶ ꓕꓳ ꓢꓷꓸ ꓡ ꓤ ꓟꓶ ꓡꓯꓸ ꓛꓲ ꓟ ꓡꓲ ꓗꓳ ꓓꓱꓽ ꓗꓪ ꓥꓪ ꓠꓴꓽ ꓡꓰ ꓐꓰ ꓠꓽ ꓗꓴꓸ ꓫꓵꓻ ꓗꓴˍ ꓟ ꓟꓴꓽ ꓗꓴꓸ ꓢꓯꓼ ꓐꓽ ꓗꓴˍ ꓟ ꓗꓳ ꓓꓱꓽ ꓖꓪꓽ ꓡ꓿ ꓖꓳ ꓡꓱ ꓗꓹ ꓡ ꓢꓲ ꓠꓬꓲ ꓥꓪ ꓠꓴꓽ ꓔꓯ ꓚꓬꓴ ꓙ ꓡ ꓠꓬꓲ ꓫꓸ ꓟꓳ ꓟ ꓠꓴ ꓦꓵꓻ ꓡ ꓟ ꓑꓶꓸ ꓓꓴ ꓥꓪ ꓠꓴꓽ ꓠꓴ ꓤ ꓠꓴ ꓠꓱ ꓒꓬꓱꓼ ꓡ ꓠꓴ ꓦꓲ ꓗꓪ ꓬꓲꓼ ꓡ ꓪ ꓮꓽ ꓐꓽ ꓘꓴ ꓐ ꓡ ꓢꓯꓼ ꓟꓬ ꓝꓸ ꓟꓶ ꓡꓰ ꓪꓴ-ꓢ ꓠꓴ ꓔꓯ ꓫꓸ ꓟꓳ ꓐꓯ ꓢꓲ ꓠꓲ ꓬꓰ-ꓢꓴ ꓦꓵꓻ ꓑꓮꓲ ꓠꓬ ꓣꓳ ꓔꓯ ꓛꓬꓼ ꓟꓵꓽ ꓗꓪ ꓐꓰ ꓚꓬꓴ ꓙ ꓡ ꓟ ꓑꓶꓸ ꓓꓴ ꓢꓯꓼ ꓟꓬ ꓝꓸ ꓖꓶ ꓡ ꓠꓬꓲ ꓕꓲ ꓞꓲꓼ ꓕꓲ ꓑ ꓙꓳ ꓢ ꓖꓴ ꓪꓴ-ꓢ ꓬꓲ ꓔꓬ ꓟ ꓡꓳ ꓒꓱ ꓠꓯꓸꓼ ꓗꓪ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓣꓳ ꓔꓯ ꓔꓬ ꓝꓲ ꓡ ꓟ ꓕꓱ ꓡꓱ ꓙꓳˍ ꓟ ꓑꓶꓸ ꓓꓴ ꓠꓬꓲꓸ ꓟꓲ ꓬꓲ ꓔꓯ ꓟꓲ ꓓꓳꓽ ꓖꓶ ꓠ ꓔ ꓓꓴ ꓟ ꓕꓱ ꓟ ꓪꓴꓸ ꓠꓬꓲ ꓥ꓿ ꓬꓰ-ꓢꓴ ꓦꓵꓻ ꓑꓮꓲ ꓬꓰˍ ꓟ ꓠꓬ ꓕꓱ ꓟ ꓪꓴꓸ ꓠꓬꓲ ꓥ꓿ ꓕꓲ ꓫꓵꓹ ꓕꓲ ꓔꓯ ꓣꓳ ꓔꓯ ꓢꓯꓼ ꓟꓬ ꓖꓶ ꓡ ꓠꓬꓲ ꓬꓲˍ ꓐꓰ ꓕꓲ ꓪꓺꓼ ꓔꓬ ꓝꓲˍ ꓠꓬꓲ ꓕꓳ ꓟ ꓑꓶꓸ ꓓꓴ ꓐꓯ ꓟꓴ ꓘꓶꓽˍ ꓟ ꓗꓪ ꓐꓰ ꓡꓲꓹ ꓗꓸ ꓠꓬꓲ ꓣꓳ ꓔꓯ ꓬꓲ ꓔꓯ ꓫꓸ ꓟꓳ ꓢꓲ ꓠꓲ ꓑꓮꓲ ꓬꓲ ꓙꓲꓽ ꓙꓳˍ ꓓꓴ ꓟ ꓥ ꓪ꓿ ꓟ-ꓕꓲ 27 ꓕꓱ 46 ꓝꓲ ꓠꓯꓸꓼ ꓗꓪ ꓡꓳꓸ ꓠꓬ ꓕꓯ 12 ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓕꓲ ꓟꓵꓽ ꓡꓱꓸꓼ ꓠꓯ ꓞꓲꓹ ꓡꓰꓳ ꓙꓳ꓿ ꓪꓴ-ꓢ ꓟꓲ ꓟꓽ ꓟꓳꓻ ꓮ ꓗꓪ ꓡꓰ ꓧꓪ ꓟꓽ ꓟꓳꓻ ꓡ ꓪ꓿ ꓬꓲ-ꓡꓲ ꓬꓲ-ꓡꓲ ꓡ-ꓟ ꓢ-ꓐ-ꓕ-ꓠꓲ ꓥꓪ ꓪꓴ-ꓢꓺꓳ ꓥꓪ ꓪꓴ-ꓢꓺꓳ ꓮꓸ ꓫꓵ ꓪꓴꓸ ꓠꓬꓲ ꓥꓪ ꓔꓯ ꓒꓲꓼ ꓗꓸ ꓡ ꓐꓰ ꓕꓱ ꓡꓱ ꓐꓯ ꓓꓳ ꓡ ꓪ꓿ ꓠꓴ ꓝꓴꓲ ꓥꓪ ꓝꓴꓲ ꓒꓬꓽ ꓟꓲ ꓛꓬ ꓡ ꓞꓳ ꓒꓬꓽ ꓟ ꓛꓬꓻ ꓖꓴ ꓟꓽ ꓜꓳꓽˍ ꓟ ꓟꓽ ꓧ ꓟꓽ ꓙꓵꓽ ꓬꓰ-ꓢꓴ ꓠꓲ ꓟꓯꓻ ꓗꓷ ꓟ ꓑꓶꓸ ꓓꓴ ꓪꓴ-ꓢ ꓡꓰ ꓗꓳꓸ ꓐꓳ ꓒꓳꓹ ꓬꓲ ꓠꓻ ꓡꓰ ꓟ 12 ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓕꓱ ꓡꓱ ꓗꓷ ꓡꓰ ꓪ꓿ ꓕꓱ ꓟ ꓠꓬ ꓣꓳ ꓛꓬꓻ ꓒꓵꓽ ꓬꓲ ꓟꓯꓻ ꓙ ꓢꓲ ꓣꓳ ꓥꓳꓽ ꓖꓴ ꓬꓲ ꓔꓯꓹ ꓙ ꓢꓲ ꓠꓲ ꓪꓴ-ꓢ ꓦꓶꓻ ꓠꓲꓹ ꓐꓯ ꓟꓴ ꓗꓪ ꓐꓰ ꓡꓲ ꓙꓰ ꓝꓸ ꓠꓬꓲ ꓠꓬꓲꓸ ꓟꓲ ꓬꓲ ꓔꓯ ꓫꓸ ꓟꓴˍ ꓟ ꓐꓰ ꓠꓲꓹ ꓠꓵˍ ꓟ ꓐꓰ ꓠꓲꓹ ꓠꓵˍ ꓡꓳ ꓐꓯ ꓠꓬ ꓬꓰ ꓓꓳ ꓡ ꓠ ꓔ ꓙꓬ ꓟꓲ ꓙꓬ ꓜꓲꓽ ꓠ ꓔ ꓑꓮꓲ ꓗꓪˍ ꓟꓲ ꓡꓳꓸ ꓕꓳ ꓠ ꓔ ꓮꓽ ꓟꓬꓹ ꓫꓵꓽ ꓗꓪ ꓪꓴ-ꓢ ꓔꓯ ꓫꓱꓸ ꓖꓶˍ ꓟ ꓛꓲ ꓒꓲꓼ ꓡꓯꓼ ꓒꓲꓼ ꓛꓲ ꓡꓱ ꓡꓯꓼ ꓡꓱ ꓡꓱˍ ꓟ ꓥ ꓟꓲ ꓥ ꓔꓯ ꓞꓳ ꓤ ꓠꓲ ꓟꓳꓻ ꓗꓹ ꓢꓲ ꓥꓪ ꓡꓰ ꓑꓲꓽ ꓗꓴꓸ ꓟ ꓪꓴꓸ ꓡꓰ ꓓꓵꓽ ꓙꓽ ꓥꓳ ꓐꓯ ꓑꓲꓽ ꓔ ꓑꓲꓽ ꓗꓹ꓿ ꓪꓴ-ꓢ ꓪꓴꓸ ꓠꓬꓲ ꓥꓪ ꓛꓲ ꓒꓯꓹ ꓡꓯꓼ ꓒꓯꓹ ꓠꓸ ꓢꓲꓽ ꓠꓬꓲ ꓪꓴ-ꓢ ꓔꓯ ꓫꓸ ꓟꓴ ꓠꓬ ꓢꓶꓽ ꓟꓽ ꓛꓱꓼ ꓡꓰ ꓠꓬꓲ ꓪꓴ-ꓢ ꓔꓯ ꓫꓸ ꓟꓴ ꓠꓬꓲ ꓥꓪ ꓕꓲ ꓗꓳꓸ ꓕꓲ ꓓꓵꓽ ꓡꓱꓸ ꓛꓲ ꓡꓱ ꓡꓯꓼ ꓡꓱ ꓬꓰ ꓢꓲ ꓪꓴ-ꓢ ꓔꓯ ꓟꓲ ꓓꓳꓽ ꓖꓶˍ ꓥꓳ꓿ ꓥꓪ ꓔꓯ ꓚꓰꓼ ꓢꓴ ꓪꓴ-ꓢ ꓥꓪ ꓪꓴ-ꓢ ꓥꓪ ꓢꓲ ꓒꓽ ꓔꓯ ꓫꓸ ꓟꓴ ꓐꓯ ꓢꓲ ꓫꓸ ꓟꓴ ꓠꓲꓹ ꓑꓶꓸ ꓓꓴ ꓬꓲ ꓔꓯ ꓣꓱꓽ ꓙ ꓠꓬ ꓕꓱ ꓟ ꓠꓬ ꓒꓵꓽˍ ꓟ ꓕꓯꓽ ꓢꓲ ꓒꓵꓽˍ ꓓꓴ ꓟ ꓥ ꓪ ꓐꓰ ꓢꓯꓼ ꓖꓶ ꓠꓲꓹ ꓫꓸ ꓡꓳ꓿ ꓥ ꓪ ꓠꓬꓲ ꓘꓶꓽ ꓕꓲ ꓘꓶꓽ ꓗꓪ ꓙꓻ ꓡꓯꓽ ꓘꓳ ꓙˍ ꓥꓳ꓿ ꓬꓰ-ꓢꓴ ꓦꓵꓻ ꓑꓮꓲ ꓮꓸ ꓫꓵ ꓪꓴꓸ ꓠꓬꓲ ꓬꓰˍ ꓡ꓿ ꓠꓬꓲ ꓘꓶꓽ ꓕꓲ ꓘꓶꓽ ꓗꓪ ꓠꓬ ꓟꓯꓸ ꓡꓯꓸ ꓒ ꓠꓲ ꓠꓲꓹ ꓠꓵ ꓕꓳ ꓶ ꓖꓶ ꓡ ꓠꓬꓲ ꓬꓰ-ꓢꓴ ꓦꓵꓻ ꓑꓮꓲ ꓬꓰ ꓠ ꓔ꓿ ꓠꓲꓹ ꓠꓵ ꓕꓳ ꓶ ꓐꓯˍ ꓟ ꓕꓱ ꓟ ꓠꓬ ꓢꓲꓽ ꓫꓬ ꓕꓳ ꓶ ꓕꓱ ꓟ ꓥꓳ꓿ ꓤ ꓖꓴ ꓡꓯꓸ ꓤ ꓟꓶ ꓡꓯꓸ ꓦꓬꓼ ꓠꓬꓲ ꓗꓪ ꓞꓳ ꓑ ꓤ ꓥ ꓥ ꓤ ꓟꓶ ꓤ ꓥ ꓥ ꓐꓯ ꓠꓲꓹ ꓫꓸ ꓟ ꓠꓬ ꓞꓳ ꓐꓳ ꓓꓽ ꓟ ꓤ ꓖꓴ ꓡꓯꓸ ꓮꓽ ꓘꓶꓸ ꓐꓲ ꓡꓰ ꓔ ꓫꓵꓽ ꓠꓲꓹ ꓟ ꓖꓼ ꓘꓶꓸ ꓧꓸ ꓫꓵꓽ ꓕꓲ ꓟ ꓠꓲ ꓚꓳꓽ ꓟꓬꓲ ꓕꓲ ꓟ ꓕꓱ ꓡꓱ ꓥ ꓠꓴ ꓔꓯ ꓮꓽ ꓘꓶꓸ ꓠꓲꓹ ꓠꓵˍ ꓥ ꓐꓯ ꓢꓲ ꓕꓱ ꓡꓱ ꓖꓶ ꓡ ꓕꓽ ꓤ ꓟꓶ ꓤ ꓖꓳ ꓟ ꓠꓽ ꓬꓲ ꓠꓲꓹ ꓟ ꓡꓰ ꓠꓲ ꓬꓲ ꓓꓯꓽ ꓢ ꓓꓳ ꓡ ꓓꓳ ꓡ ꓗꓹ ꓫꓵꓽ ꓫꓵꓽ ꓓꓴ ꓟ ꓥ ꓪ꓿ ꓮꓸ ꓫꓵ ꓪꓴꓸ ꓠꓬꓲ ꓥ ꓡ ꓠꓲꓹ ꓟ ꓡꓰ ꓙꓲ ꓞꓳ ꓐꓳ ꓡꓰ ꓞꓳ ꓐꓳ ꓟꓲ ꓓꓳꓽ ꓙꓳ ꓢꓴ ꓡꓰ ꓙꓳ ꓢꓴ ꓡꓰ ꓣꓳ ꓔꓯ ꓠꓲꓹ ꓠꓵ ꓕꓳ ꓶ ꓕꓲ ꓟ ꓖꓶ ꓡ ꓚꓰꓼ ꓐꓯ ꓮꓳ ꓡꓲ ꓔꓲ ꓟꓽ ꓗꓹ ꓛꓲ ꓢꓴ ꓠꓲ ꓟꓽ ꓙꓳ ꓪ꓿ ꓟꓽ ꓗꓹ ꓛꓲ ꓥꓳ ꓪꓯ ꓑ ꓗꓸ ꓥ ꓧꓪ ꓥꓳ꓿ ꓥ ꓪ ꓬꓲꓼ ꓤ ꓬꓲꓼ ꓤ ꓐꓴ ꓠꓬꓲꓸ ꓟꓲ ꓣꓳ ꓚꓬꓴ ꓢꓲ ꓒꓽ ꓬꓰ-ꓢꓴ ꓠꓬ ꓪꓴ-ꓢ ꓤ ꓔꓲ ꓥ ꓢꓲ ꓬꓰ-ꓢꓴ ꓬꓲ ꓠꓲꓹ ꓟ ꓠꓬ ꓣꓳ ꓔꓯ ꓠꓲꓹ ꓠꓵˍ ꓟ ꓠꓬ ꓫꓵꓻ ꓘꓽ ꓗꓪ ꓛꓲ ꓥ ꓪ꓿ ꓡꓯꓼ ꓐꓳ ꓔꓶꓸ ꓓꓴ ꓗꓪ ꓣꓳ ꓔꓯ ꓠꓲꓹ ꓠꓵˍ ꓟ ꓑꓶꓸ ꓓꓴ ꓖꓳ ꓡ ꓖꓳ ꓕ ꓪꓽ ꓚꓲ ꓗꓪ ꓢꓯꓼ ꓟꓬ ꓬꓲ ꓛꓲ ꓢꓯꓼ ꓟꓬ ꓑ ꓗꓷꓳ꓿ ꓣꓳ ꓔꓯ ꓠꓲꓹ ꓠꓵ ꓠꓬꓲ ꓬꓲ ꓫꓵꓻ ꓗꓷꓳ꓿ ꓕꓲ ꓠꓬ ꓛꓲ ꓠꓲꓹ ꓠꓵ ꓫꓵꓽ ꓠꓵ ꓠꓲꓹ ꓐꓲ ꓞꓹ ꓟ ꓪꓽ ꓠꓬꓲ ꓖꓴ ꓡꓰˍ ꓟ ꓚꓰꓼ ꓢꓴ ꓬꓲ ꓮ ꓐꓲ ꓬꓰ-ꓢꓴ ꓙꓲ-ꓢꓴ ꓕꓱ ꓟ ꓠꓲ ꓣꓳ ꓔꓯ ꓥ ꓠꓴ ꓔꓯ ꓠꓲꓹ ꓠꓵˍ ꓥ꓿ ꓠꓴ ꓔꓯ ꓬꓲꓼ ꓤ ꓕꓳ ꓶ ꓟ ꓖꓶˍ ꓠꓲ ꓬꓲ ꓒꓯꓼ ꓕꓳ ꓶ ꓟ ꓕꓱ ꓟ ꓕꓯ ꓟ ꓥ ꓠꓴ ꓔꓯ ꓖꓶˍ ꓥꓳ ꓐꓯ ꓡꓳ ꓟ꓿ ꓣꓳ ꓔꓯ ꓟꓲꓽ ꓙ ꓒ ꓟ ꓠꓲ ꓔꓯꓹ ꓡ ꓟ ꓠꓽ ꓠꓲ ꓕꓱ ꓗꓪ ꓥ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓯ ꓝꓲ꓾ ꓢꓲꓽ ꓢꓴ ꓔꓯ ꓠꓬ ꓢꓯꓼ ꓟꓬ ꓬꓰ ꓙꓬ ꓬꓲ ꓒꓵꓽ ꓟꓽ ꓐꓶ ꓐꓶ ꓓꓳ ꓝꓲ ꓐꓰ ꓕꓱ ꓡꓱ ꓐꓯ ꓔ ꓥꓳ꓿ ꓠꓬꓲꓸ ꓟꓲ ꓟꓲ ꓠꓯ ꓡ ꓞꓳ ꓔꓯ ꓬꓰ-ꓢꓴ ꓬꓲ ꓦꓲ ꓢꓲ ꓟ ꓧꓪ ꓠꓹ ꓟ ꓐꓱ ꓟꓲꓽ ꓙ ꓒ ꓟꓲꓽ ꓙ ꓟ ꓟ ꓠꓽ ꓠꓲ ꓢꓲꓽ ꓫꓬ ꓟ ꓦ ꓥ ꓙꓳ꓿ ꓕꓳ ꓶ ꓡꓯꓼ ꓫꓴ ꓔꓯꓹ ꓢꓴ ꓟ ꓬꓰ-ꓢꓴ ꓠꓲꓹ ꓠꓵ ꓕꓳ ꓶ ꓡꓯꓼ ꓫꓴ ꓔꓯꓹ ꓢꓴ ꓟ ꓟꓯꓸ ꓡꓰ ꓟ ꓥ ꓙꓳ꓿ ꓟꓯꓸ ꓡꓰ ꓟ ꓐꓯˍ ꓟ ꓐꓯ ꓠꓬ ꓪꓴ-ꓢ ꓤ ꓠꓱ ꓬꓰ-ꓢꓴ ꓔꓯ ꓙꓵꓻ ꓢꓴ ꓠꓬ ꓬꓲ ꓟꓯꓸ ꓡꓰ ꓟ ꓥꓳ꓿ ꓣꓳ ꓠꓬ ꓬꓰ-ꓢꓴ ꓠꓬ ꓣꓳ ꓟꓯꓸ ꓡꓰ ꓒ꓿ ꓕꓱ ꓟ ꓠꓬ 2 ꓘꓳ-ꓡꓲ-ꓕꓴ ꓕꓳ ꓶ 11 ꓕꓱ 2 ꓝꓲꓸ ꓗꓪ ꓠꓴ ꓪꓽ ꓔꓯ ꓠꓬ ꓙꓵꓻ ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓐꓰ ꓐꓳ ꓔ ꓡꓳ꓿ ꓖꓳ ꓡꓱ ꓥ ꓟ ꓑꓶꓸ ꓓꓴ ꓣꓳ ꓮꓸ ꓫꓵ ꓟꓽ ꓒꓵꓽˍ ꓟ ꓠꓱꓸ ꓦꓱꓽ ꓥ ꓟ ꓚꓰꓼ ꓫꓵꓽ ꓥ ꓟ ꓛꓳ ꓟꓽ ꓐ ꓡ ꓟ ꓠꓲꓹ ꓟ ꓡꓶꓸ ꓟꓽ ꓐ ꓡ ꓟ ꓟꓽ ꓒꓵꓽ ꓓꓰ ꓡꓰˍ ꓟ ꓝꓴꓲ ꓙꓳ ꓢꓴ ꓟ-ꓕꓲ 5 ꓕꓱ 3 ꓝꓲꓸ 4 ꓝꓲꓸ ꓗꓪ ꓠꓲꓹ ꓥꓳ ꓢꓴ ꓠꓽ ꓶꓼ ꓙꓳ ꓫꓱꓹ ꓙꓳˍ ꓡꓳ꓿ ꓦ ꓗꓪ ꓞꓳ ꓫꓸ ꓥ ꓟ ꓚꓬꓹ ꓟꓶ ꓢꓴ ꓠꓽ ꓶꓼ ꓙꓳ ꓫꓱꓹ ꓙꓳˍ ꓡꓳ ꓐꓰ ꓐꓳ ꓔ ꓟ ꓡꓰ ꓐꓰ ꓦ ꓗꓪ ꓟꓽ ꓐꓲ ꓜꓲꓼˍ ꓟ ꓡ ꓞꓳ ꓕꓱ ꓡꓱ ꓫꓵꓽ ꓔꓯ ꓟꓴꓽ ꓗꓪ ꓟꓲ ꓠꓯ ꓚꓰꓼ ꓢꓴ ꓤ ꓔꓲꓸ ꓬꓰ-ꓢꓴ ꓠꓵꓻ ꓠꓲꓹ ꓐꓳ ꓞꓹ ꓢꓴ ꓬꓰ-ꓢꓴ ꓡꓰ ꓣꓳ ꓔꓯ ꓕꓳ ꓶ ꓡꓯꓼ ꓫꓴ ꓟ ꓖꓶ ꓩꓴ ꓡ ꓢꓲ ꓠꓲ ꓢꓲꓽ ꓫꓬ ꓕꓳ ꓶ ꓕꓱ ꓟ ꓖꓶ ꓩꓴ ꓡ ꓢꓲ ꓠꓲ ꓕꓱ ꓕꓲ ꓗꓪ ꓥ ꓠꓴ ꓔꓯ ꓮ ꓡꓲ ꓠꓲꓹ ꓠꓴˍ ꓟ ꓕꓱ ꓗꓪ ꓐꓳ ꓔ ꓥ꓿ ꓠꓴ ꓖꓶ ꓓꓽ ꓔꓳꓹ ꓐꓯ ꓕꓱ ꓗꓪ ꓐꓳ ꓡ ꓩꓴ ꓡꓯ ꓐꓯ ꓓꓴ ꓟ ꓕꓱ ꓡꓱ ꓐꓯ ꓡꓳ ꓟ꓿ ꓢꓲꓽ ꓫꓬ ꓕꓳ ꓶ ꓟ ꓟꓸ ꓖꓶ ꓡ ꓶꓼ ꓓꓳ ꓫꓱꓹ ꓓꓳ ꓚ ꓟꓸ ꓖꓶ ꓡ ꓢꓲ ꓠꓲ ꓶꓼ ꓓꓳ ꓫꓱꓹ ꓓꓳ ꓔꓯ ꓙꓵꓻ ꓢꓲ ꓘꓳ ꓣꓴ ꓡꓯ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲ ꓕꓯ ꓗꓪ ꓡꓯꓼ ꓫꓵ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓡꓰ ꓐꓰ ꓪꓴ-ꓢ ꓕꓳ ꓶ ꓗꓪ ꓪꓴ-ꓢ ꓚꓳ ꓑꓸ ꓚꓳ ꓟ ꓡꓰ ꓘꓴ ꓜꓲ ꓞꓳ ꓗꓪ ꓟꓸ ꓒ ꓟꓸ ꓟ ꓐꓴ ꓡꓰ ꓟꓸ ꓔ ꓟ ꓐꓯ ꓘꓶꓽ ꓔꓯ ꓬꓲ ꓜꓲ ꓠ ꓠꓹ ꓡꓯ꓿ ꓳꓸ ꓟ ꓠꓬ ꓢꓲꓽ ꓫꓬ ꓟ ꓐꓰ ꓟꓯꓸ ꓡꓰ ꓟ ꓡꓰ ꓡꓯꓼ ꓐꓯˍ ꓡꓳ ꓐꓯˍ ꓟ ꓠꓬ ꓪꓴ-ꓢ ꓬꓲ ꓦ ꓠꓬ ꓪꓴ-ꓢ ꓬꓲ ꓟꓲꓽ ꓬꓰ ꓢꓴ ꓠꓯꓸꓼ ꓗꓪ ꓓꓵꓽ ꓞꓹ ꓢꓲ ꓠꓴ ꓔꓯ ꓥꓪ ꓔꓯ ꓛꓲ ꓖꓶ ꓡ꓾ ꓠꓴ ꓔꓯ ꓥꓪ ꓔꓯ ꓑꓲꓽ ꓖꓶ ꓡ꓾ ꓘꓶꓸ ꓖꓶ ꓡ꓿ ꓕꓽ ꓡ ꓠꓴ ꓮꓽ ꓟꓲ ꓦ ꓡꓱ ꓥꓪ ꓮꓽ ꓟꓲ ꓦ ꓡꓱ ꓥꓳ ꓐꓯ꓿ ꓠꓬꓲꓸ ꓟꓲ ꓬꓰ ꓚꓴꓸ ꓠꓬ ꓥꓪ ꓠꓬ ꓦ ꓡꓱ ꓥꓳ꓿ ꓕꓲ ꓟꓶ ꓢ ꓠꓬ ꓥꓪ ꓠꓬ ꓪꓴ-ꓢ ꓡ ꓞꓳ ꓮꓽ ꓝꓲꓸ ꓞꓲꓼ ꓬꓰ ꓥꓳ꓿ ꓪꓴꓸ ꓕꓽ ꓬꓰ-ꓢꓴ ꓔꓯ ꓠꓲꓹ ꓒꓴ ꓔ ꓟ ꓥꓳ ꓡꓯ꓿ ꓠꓲꓹ ꓒꓴˍ ꓟ ꓠꓲꓹ ꓒꓴˍ ꓟ ꓗꓸ ꓚꓵꓹ ꓬꓲ ꓢꓯꓼ ꓬꓰ ꓓꓴ ꓟ ꓠꓬ ꓐꓹ ꓐ ꓐꓰ ꓢꓲꓽ ꓫꓬ ꓟ ꓟꓲ ꓗꓪ ꓐꓰ ꓖꓳ ꓓꓱ ꓔꓲꓹ ꓔ ꓓꓴ ꓟ ꓥꓳ꓿ ꓖꓳ ꓟ ꓕꓯꓽ ꓢꓲ ꓗꓪ ꓬꓲ ꓔꓳꓹ ꓠꓷꓼ ꓓꓴ ꓟ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓢꓲꓽ ꓫꓬ ꓟ ꓦ ꓥ ꓡꓳ꓿ ꓢꓲꓽ ꓫꓬ ꓟ ꓠꓲ ꓠꓴ ꓔꓯ ꓠꓲꓹ ꓟ ꓗꓪ ꓡꓱꓼ ꓖꓶˍ ꓟ ꓠꓲꓹ ꓟ ꓗꓸ ꓧꓪ ꓛꓲ ꓡ ꓝꓲˍ ꓟ ꓠꓬꓲꓸ ꓟꓲ ꓬꓰ-ꓢꓴ ꓦꓵꓻ ꓑꓮꓲ ꓕꓱ ꓗꓪ ꓡꓻˍ ꓟ ꓠꓴ ꓮ ꓡꓲ ꓓꓵꓽ ꓙˍ ꓡ꓿ ꓕꓱ ꓗꓪ ꓬꓰ-ꓢꓴ ꓦꓲ ꓑꓮꓲ ꓬꓰ ꓐꓷ ꓪꓴꓸ ꓡꓰ ꓠꓬꓲ ꓥꓪ ꓖꓶ ꓪꓴ-ꓢ ꓔꓯ ꓫꓱꓸ ꓖꓶ ꓬꓰ ꓟꓸ ꓟꓲ ꓕꓲ ꓘꓶꓽ ꓠ ꓠꓹ ꓬꓰ ꓐꓰ ꓓꓵꓽ ꓙꓽ ꓢꓲ ꓠꓲ ꓠꓴ ꓠꓲꓹ ꓟ ꓠꓯꓸꓼ ꓗꓪ ꓠꓴ ꓔꓯˍ ꓟꓲ ꓑꓮꓲ ꓗꓪ ꓙꓲ ꓡꓯ ꓙꓲ ꓡꓯ ꓐꓰ ꓟꓽ ꓓꓵꓽ ꓙꓽ ꓡ ꓡ꓿ ꓓꓵꓽ ꓙꓽ ꓛꓲ ꓡ ꓝꓲˍ ꓟ ꓑꓶꓸ ꓓꓴ ꓠꓬꓲꓸ ꓟꓲ ꓣꓳ ꓕꓲ ꓗꓪ ꓡ꓿ ꓑꓮꓲ ꓗꓪ ꓖꓶ ꓙꓲ ꓡꓯ ꓖꓶ ꓟꓽ ꓓꓵꓽ ꓙꓽ ꓚ ꓡꓰ ꓟꓽ ꓚ ꓔ ꓢꓴˍ ꓟꓲ ꓦꓯꓼ ꓟꓽ ꓙꓳ ꓢꓰꓽ꓿ ꓬꓰ-ꓢꓴ ꓡꓰ ꓙ ꓖꓴ ꓢꓯꓼ ꓟꓬ ꓙ ꓖꓴ ꓕꓱ ꓟ ꓠꓽ ꓣꓳˍ ꓙꓳ꓾ ꓗꓹ ꓘꓶꓽ ꓖꓶ ꓣꓳˍ ꓙꓳ꓾ ꓓꓵꓽ ꓖꓰ ꓢꓴ ꓖꓶ ꓠꓲꓸˍ ꓙꓳ꓿ ꓖꓳ ꓡꓱ ꓥ ꓟ ꓑꓶꓸ ꓓꓴ ꓮꓽ ꓘꓶꓹ ꓟꓽ ꓙꓳ꓿ ꓢꓯꓼ ꓟꓬ ꓗꓪ ꓓꓵꓽ ꓙꓰ ꓠꓹ ꓟ ꓠꓬ ꓕꓱ ꓡꓱ ꓐꓯˍ ꓟ ꓡꓰ ꓐꓰ ꓗꓹ ꓥ꓿ ꓠꓬꓲ ꓟꓲ ꓣꓳ ꓜꓶ ꓣꓳ ꓦꓬꓼ ꓠꓬꓲ ꓗꓪ ꓥ ꓟꓲ ꓕꓲ ꓟꓶ ꓕꓲ ꓫꓵꓻ ꓢꓲ ꓠꓲ ꓑꓮꓲ ꓕꓲ ꓑꓮꓲ ꓤ ꓬꓰ ꓡ ꓟ ꓚ ꓡꓰ ꓟꓽ ꓚ ꓡꓳ ꓒꓱ ꓡꓳ ꓟꓬ ꓙ ꓶꓻ ꓚꓳ ꓔꓬ ꓢꓴ ꓦꓯꓼ ꓟꓽ ꓙꓳ꓿ ꓪꓽ ꓚꓲ ꓪꓽ ꓐꓽ ꓗꓪ ꓙ ꓔꓷꓹ ꓚꓳ ꓔꓬ ꓢꓴˍ ꓟꓲ ꓐꓯ ꓖꓴ ꓟꓽ ꓓ꓿ ꓬꓰ-ꓢꓴ ꓦꓲ ꓑꓯꓹ ꓔꓯ ꓬꓲ ꓟꓬ ꓡꓰ ꓟꓽ ꓘꓳ ꓔꓬ ꓢꓴ ꓢꓪꓸ ꓖꓴ ꓟꓽ ꓓ꓿ ꓕꓱ ꓡꓱ ꓔ ꓥꓳ꓿ ꓖꓳ ꓡꓱ ꓠꓬꓲ ꓙ ꓖꓴ ꓠꓬ ꓣꓳˍ ꓥ꓾ ꓗꓹ ꓘꓶꓽ ꓖꓶ ꓣꓳˍ ꓥ ꓐꓯˍ ꓟ ꓕꓱ ꓟꓽ ꓪꓴꓸ ꓠꓬꓲ ꓐꓯ ꓥ꓿ ꓬꓰ-ꓢꓴ ꓡꓰ ꓠꓲꓹ ꓠꓵ ꓕꓳ ꓶ ꓖꓶ ꓡ ꓢꓲ ꓬꓳ-ꓦ 14 ꓕꓱ 2 ꓝꓲꓸ ꓗꓪ ꓥꓪ ꓠꓬ ꓐꓹ ꓐ ꓦꓲ ꓗꓪ ꓙꓰ ꓢꓲ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲ ꓠꓹ ꓟ ꓠꓴ ꓪꓽ ꓐꓱ ꓶ ꓔꓬ ꓖꓴ ꓙꓽ ꓖꓶˍ ꓥ ꓕꓱ ꓡꓱ ꓐꓯˍ꓿ ꓕꓱ ꓟ ꓠꓬ ꓡꓳ ꓪꓴꓸ ꓡ ꓞꓳ ꓥꓪ ꓠꓴꓽ ꓜꓶꓻ ꓦꓬꓼ ꓠꓬꓲ ꓠꓯꓸꓼ ꓗꓪ ꓡꓳꓸ ꓠꓬ ꓕꓯ ꓮꓽ ꓐꓽ ꓦꓲ ꓟ ꓗꓪ ꓓꓳꓹ ꓓꓳꓹˍ ꓐꓰ ꓠꓲ ꓦꓲ ꓟ ꓕꓲ ꓐꓳꓹ ꓤ ꓝꓸ ꓡ ꓕꓽ ꓠꓽ ꓮ ꓡꓲ ꓥ ꓟꓲ ꓛꓵꓼ ꓟ ꓕꓲ ꓟ ꓘꓴ ꓓꓳ ꓡ ꓡꓳ꓿ ꓘꓴ ꓠ ꓗꓹ ꓥꓳ ꓐꓯˍ ꓟ ꓬꓲ ꓗ ꓚꓵ ꓟ ꓪꓴꓸ ꓡꓰ ꓡꓻ ꓫꓬꓼ ꓐꓷˍ꓿ ꓦꓲ ꓓꓳꓹ ꓓꓳꓹ ꓟ ꓦꓲ ꓐꓲ ꓐꓲˍ ꓟ ꓗꓪ ꓮꓽ ꓐꓽ ꓦꓲ ꓟ ꓗꓪ ꓕꓲ ꓗꓪ ꓠꓳꓽ ꓓꓳ ꓡ ꓝꓸ ꓔꓳꓽ ꓓꓳ ꓡ ꓕꓽ ꓠꓬ ꓮ ꓡꓲ ꓥ ꓟꓲ ꓢ ꓟ ꓕꓲ ꓟ ꓛꓵꓼ ꓟ ꓕꓲ ꓟ ꓘꓴˍ ꓥꓳ ꓐꓯˍ ꓟ ꓬꓲ ꓟꓸ ꓟꓲꓽ ꓥ꓿ ꓮꓽ ꓠꓱ ꓬꓲ-ꓢꓷ-ꓡꓰ ꓖꓶ ꓪꓴꓸ ꓡꓰ ꓔꓲ ꓬꓰˍ ꓐꓷ꓿ ꓕꓱ ꓡꓱ ꓮꓽ ꓐꓽ ꓦꓲ ꓟ ꓔꓯ ꓕꓱ ꓡꓱ ꓝꓸ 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 ꓢꓲ ꓠꓲ ꓛꓵꓼ ꓟ ꓕꓲ ꓟ ꓘꓴ ꓓꓳ ꓣꓳ ꓐꓯ ꓕꓯ ꓕꓲ ꓐꓳ ꓝꓸ ꓪꓴꓸ ꓗꓪ ꓪꓴꓸ ꓗꓪ ꓟꓯꓸ ꓡꓰ ꓟ ꓟ ꓪꓴꓸ ꓗꓪ ꓧꓳꓽ ꓓꓵꓽ ꓡ ꓪꓴꓸ ꓗꓪ ꓠꓬꓹ ꓪꓴꓸ ꓡꓰ ꓬꓰ ꓠꓹ ꓟ ꓥ ꓐꓷ꓿ ꓳꓸ ꓟ ꓑꓶꓸ ꓓꓴ ꓬꓰ-ꓢꓴ ꓡꓰ ꓐꓯ ꓕꓯ ꓬꓳ-ꓦ 14 ꓕꓱ 2 ꓝꓲ ꓗꓪ ꓥꓪ ꓠꓬ ꓮꓽ ꓐꓽ ꓦꓲ ꓗꓪ ꓙꓰ ꓥ꓿ ꓖꓳ ꓠꓬ ꓮꓽ ꓐꓽ ꓦꓲ ꓗꓪ ꓦꓲ ꓐꓳ ꓟ ꓦꓲ ꓓꓳꓹ ꓓꓳ ꓟ ꓝꓸ ꓬꓲ ꓢꓯꓼ ꓠꓲ ꓦꓲ ꓐꓲ ꓐꓲ ꓟ ꓔꓳꓹ ꓬꓲ ꓢꓯꓼ ꓠꓲ ꓔꓳꓹ ꓓꓳ ꓕꓲ ꓠꓬꓲ ꓟ ꓠꓬ ꓥꓪ ꓠꓴ ꓪꓽ ꓔꓯ ꓣꓱꓽ ꓡ ꓢꓲ ꓠꓲ ꓣꓴ ꓖꓶ ꓡ ꓢꓲ ꓥꓪ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓸ ꓥꓳ ꓐꓰ ꓕꓱ ꓡꓱ ꓐꓯˍ ꓐꓷ꓿ ꓖꓳ ꓡꓱ ꓥ ꓟ ꓑꓶꓸ ꓓꓴ ꓬꓰ-ꓢꓴ ꓠꓬ ꓣꓳ ꓔꓯ ꓬꓲˍ ꓐꓰ ꓟꓯꓸ ꓡꓯꓸ ꓒ ꓟꓯꓸ ꓡꓯꓸ ꓟ ꓙꓶꓻ ꓗꓪ ꓕꓱ ꓡꓱ ꓬꓲ ꓔ ꓠꓯꓼ ꓟ ꓬꓲ ꓙꓵꓽ ꓪ ꓟ ꓕꓱ ꓡꓱ ꓖꓶ ꓡ ꓟ ꓑꓶꓸ ꓓꓴ ꓬꓰ-ꓢꓴ ꓦꓲ ꓑꓮꓲ ꓬꓰˍ ꓟ ꓕꓱ ꓟ ꓪꓴꓸ ꓠꓬꓲ ꓥ꓿ ꓣꓳ ꓔꓯ ꓠꓲꓹ ꓠꓵ ꓢꓴ ꓢꓯꓼ ꓟꓬ ꓖꓶ ꓢꓴ ꓣꓳ ꓟꓯꓸ ꓡꓯꓸ ꓒ ꓣꓳ ꓬꓲ ꓔꓯ ꓬꓲˍ ꓐꓰ ꓕꓲ ꓪꓺꓼ ꓕꓲ ꓞꓲꓼ ꓕꓲ ꓑ ꓮ ꓕꓯ ꓥ ꓟꓲ ꓔꓬ ꓝꓲ ꓠꓹ ꓟ ꓕꓱ ꓡꓱ ꓫꓵꓽ ꓠꓵ ꓠꓲꓹ ꓙꓳ ꓢꓴ ꓦꓵꓻ ꓡ ꓟ ꓦꓬꓼ ꓠꓬꓲ ꓗꓪ ꓟꓽ ꓫꓱꓸ ꓖꓶ ꓐꓰ ꓠꓴ ꓔꓬ ꓗꓴˍ ꓡ꓾ ꓠꓴ ꓔꓬ ꓠꓲꓹ ꓫꓵˍ ꓡ꓿ ꓢ ꓖꓴ ꓢꓲ ꓒꓽ ꓬꓰ-ꓢꓴ ꓡꓰ ꓠ ꓠꓴ ꓪꓽ ꓟꓲ ꓠꓯ ꓗꓪ ꓢꓯꓸ ꓔꓬ ꓕꓽ ꓥꓪ ꓔꓯ ꓮ ꓡꓲ ꓫꓱꓸ ꓖꓶˍ ꓡ ꓟꓽ ꓫꓱꓸ ꓖꓶˍ ꓡ꓿ ꓬꓰ-ꓢꓴˍ ꓟꓲ ꓕꓱ ꓡꓱ ꓠꓬꓲ ꓠꓹ ꓔꓬ ꓥꓳ꓿ ꓥꓪ ꓔꓯ ꓠꓲꓹ ꓠꓵˍ ꓠꓬ ꓥꓪ ꓐꓯ ꓘꓶꓽ ꓔꓯ ꓠꓴ ꓪꓽ ꓒꓵꓽ ꓛꓳˍ ꓥꓳ ꓐꓯˍ ꓟ ꓡꓰ ꓐꓰ ꓥ ꓪ꓿ ꓖꓳ ꓡꓱ ꓢꓲ ꓟꓳꓸ ꓖꓶ ꓓꓴ 3 ꓕꓱ 21 ꓝꓲꓸ ꓗꓪ ꓡꓳꓸ ꓠꓬ ꓕꓯ ꓧꓪꓸ ꓡꓰ ꓢꓴ ꓔꓯ ꓠꓽ ꓥꓪ ꓙꓵꓽ ꓠꓬꓲꓸ ꓔꓲ ꓗꓪ ꓥꓪ ꓐꓰ ꓕꓲ ꓪꓺꓼ ꓠꓬꓲ ꓠꓹ ꓢꓲ ꓜꓽ ꓓꓳꓻ ꓠꓹ ꓟ ꓪ ꓔꓲ ꓒ ꓪ ꓔꓲ ꓟ ꓠꓬ ꓙꓵꓽ ꓠꓬꓲꓸ ꓕꓲ ꓗꓪ ꓕꓲ ꓙꓶꓻ ꓗꓪ ꓠꓬꓲ ꓠꓹ ꓔꓬ ꓡꓳ ꓟꓽ ꓥ ꓡ꓿ ꓪ ꓔꓲ ꓒ ꓔꓯ ꓟꓴ ꓥꓳ ꓖꓳ ꓡꓱ ꓥ ꓟꓲ ꓕꓲ ꓗꓪ ꓔꓲ ꓠꓲ ꓠꓬꓲ ꓔ ꓔꓬ ꓥꓳ ꓟꓽ ꓥ ꓡ꓿ ꓬꓰ-ꓢꓴ ꓥ ꓟꓲ ꓪ ꓔꓲ ꓕꓯꓽ ꓢꓲ ꓪ ꓔꓲ ꓣꓳ ꓠꓬ ꓬꓲ ꓙꓵꓽ ꓠꓬꓲꓸ ꓕꓲ ꓗꓪ ꓬꓲ ꓐꓰ ꓕꓲ ꓪꓺꓼ ꓠꓬꓲ ꓠꓹ ꓠꓹ ꓟ ꓟꓳꓸ ꓖꓶ ꓓꓴ 3 ꓕꓱ 21 ꓝꓲꓸ ꓗꓪ ꓐꓳ ꓔ ꓡꓳ꓿ 1 ꓘꓳ ꓡꓱ ꓕꓴ ꓕꓳ ꓶ 6 ꓕꓱ 3 ꓝꓲꓸ ꓗꓪ ꓮ ꓡꓲ ꓐꓯˍ꓾ ꓘꓳ ꓡꓱ ꓕꓴ ꓢꓴ ꓔꓯ ꓐꓯ ꓖꓶˍ ꓟ ꓒꓯꓹ ꓞꓳ ꓛꓲ ꓞꓳ ꓖꓳ ꓠꓴ ꓪꓽ ꓕꓲ ꓣꓳ ꓟꓽ ꓦ ꓡꓱ ꓢꓴ ꓟꓲꓽ ꓙꓬ ꓗꓪ ꓮꓸ ꓫꓵ ꓪꓴꓸ ꓠꓬꓲ ꓢꓲ ꓔꓳˍ ꓡ꓾ ꓐꓯ ꓟꓴ ꓘꓶꓽˍ ꓡ꓾ ꓐꓯ ꓟꓴ ꓐꓯ ꓞꓷꓹ ꓧꓪ ꓡ꓿ ꓦ ꓡꓱ ꓢꓴ ꓗꓳꓸ ꓡꓳ ꓗꓪ ꓢꓲ ꓓꓶ ꓢꓴ ꓐꓯ ꓟꓴ ꓘꓶꓽ ꓗꓴꓸ ꓢꓴ ꓕꓲ ꓣꓳ ꓖꓶ ꓟꓽ ꓔꓬ ꓡ ꓐꓯ ꓓꓴ ꓟ ꓕꓱ ꓡꓱ ꓐꓯˍ ꓐꓷ꓿ ꓣꓳ ꓡꓰ ꓟꓴꓽ ꓗꓪ ꓝꓲ ꓓꓴ ꓔꓯ ꓐꓯ ꓟꓴ ꓘꓶꓽ ꓠ ꓗꓹ ꓡꓳ ꓟꓽ ꓥ ꓡ ꓐꓯˍ꓿ ꓠꓬꓲꓸ ꓟꓲ ꓟꓲ ꓠꓯ ꓞꓳ ꓤ ꓙꓲ-ꓢꓴ ꓬꓲ ꓟꓯꓸ ꓡꓰ ꓟ ꓣꓳ ꓠꓬ ꓢ ꓖꓪ ꓑꓶꓸ ꓡꓰ ꓟ ꓦꓬꓼ ꓠꓬꓲ ꓗꓪ ꓟꓴꓽ ꓗꓪ ꓝꓲ ꓓꓴ ꓔꓯ ꓐꓯ ꓟꓴ ꓘꓶꓽ ꓙꓲꓽ ꓪ ꓙꓳ ꓢꓴ ꓟ ꓣꓳ ꓕꓲ ꓜꓴ ꓟ ꓥ ꓪ꓿ ꓪꓴ-ꓢ ꓤ ꓠꓱ ꓥꓳ꓿ ꓮꓸ ꓫꓵ ꓪꓴꓸ ꓠꓬꓲ ꓙꓲꓽ ꓪ ꓙꓳ꓿ ꓬꓰ-ꓢꓴ ꓙꓲꓽ ꓪ ꓣꓳ ꓑꓯꓹ ꓟꓶ ꓡꓰ ꓟ ꓑꓶꓸ ꓓꓴ ꓟꓴꓽ ꓗꓪ ꓝꓲ ꓓꓴ ꓔꓯ ꓠꓬ ꓙꓳ ꓑꓲꓽ ꓡꓳ ꓩꓴ ꓖꓶ꓿ ꓟꓴꓽ ꓗꓪ ꓝꓲ ꓓꓴ ꓠꓬ ꓣꓳ ꓠꓯꓸ ꓘꓪ ꓗꓪ ꓵ ꓓꓰ ꓡꓰ ꓟ ꓥ꓿ ꓣꓳ ꓠꓬ ꓬꓲ ꓟꓯꓸ ꓡꓰ ꓟ ꓟꓴꓽ ꓗꓪ ꓝꓲ ꓓꓴ ꓠꓬ ꓣꓳ ꓔꓯ ꓜꓻ ꓜꓲ ꓡꓰ ꓜꓳꓽ ꓢꓴ ꓟ ꓚꓳ ꓡꓳ ꓡꓳ ꓡꓳꓸ ꓢꓴ ꓟ ꓟꓴꓽ ꓗꓪ ꓝꓲ ꓓꓴ ꓠꓬ ꓡꓳꓸ ꓢꓴ ꓙ ꓢꓴ꓿ ꓪꓴꓸ ꓕꓯ ꓠꓬ ꓟꓴꓽ ꓗꓪ ꓝꓲ ꓓꓴ ꓕꓯꓽ ꓢꓲ ꓗꓪ ꓟꓴ ꓕꓲ ꓗꓪ ꓪꓴ-ꓢ ꓡꓰ ꓣꓳ ꓔꓯ ꓛꓵꓽ ꓓꓯ ꓩ ꓥ꓿ ꓞꓳ ꓤ ꓔꓯ ꓕꓱ ꓡꓱ ꓔ ꓟ ꓑꓶꓸ ꓓꓴ ꓢ-ꓓꓯ ꓠꓬ ꓮꓽ ꓘꓶꓸ ꓠꓲꓹ ꓟ ꓪꓴꓸ ꓠꓯꓸꓼ ꓗꓪ ꓟꓽ ꓒꓬꓱꓼ꓿ ꓢ-ꓓꓯ ꓠꓲꓹ ꓟ ꓮꓽ ꓘꓶꓸ ꓦꓶꓽ ꓟ ꓑꓶꓸ ꓓꓴ ꓟꓴꓽ ꓗꓪ ꓟꓽ ꓙꓲ ꓠꓹ ꓟ ꓕꓲ ꓣꓳ ꓓꓯ ꓖꓬ ꓕꓲ ꓣꓳ ꓬꓲ ꓛꓲ ꓒꓯꓹ ꓖꓴ ꓞꓰꓹ ꓪꓴ ꓕꓲ ꓣꓳ ꓓꓯ ꓬꓰ ꓕꓲ ꓣꓳ ꓙꓳ ꓔꓲ ꓡꓳ ꓩꓴ ꓠꓹ ꓟ ꓬꓲ ꓫꓵꓽ ꓬꓲ ꓙꓵꓽ ꓘꓶꓻ ꓡꓶꓽ ꓓꓴ ꓗꓪ ꓐꓰ ꓪꓴ-ꓢ ꓙ ꓖꓴ ꓗꓪ ꓟꓽ ꓙꓰ ꓠꓹ ꓟ ꓟꓴꓽ ꓗꓪ ꓟꓽ ꓛꓲ ꓠꓹ ꓟ ꓮꓽ ꓘꓶꓸ ꓢꓯꓼ ꓕꓵꓼˍ ꓟ ꓟꓶ ꓔꓬ ꓟ ꓡꓽ ꓢꓯꓸ ꓡꓰ ꓐꓰ ꓢꓯꓼ ꓕꓵꓼˍ ꓟ ꓕꓱ ꓟ ꓪꓴꓸ ꓠꓬꓲ ꓥ꓿ ꓕꓲ ꓒꓲꓹ ꓥꓪꓽ ꓕꓱ ꓦꓰꓼ ꓝꓲ ꓗꓪ ꓟꓶ ꓔꓬ ꓟ ꓡꓽ ꓮ ꓡꓲ ꓕꓲ ꓣꓳ ꓟ ꓔꓯ ꓮ ꓡꓲ ꓗꓪ ꓚꓴꓸ ꓙꓵꓹ ꓞꓰꓻ ꓓꓴ ꓥ ꓢꓲ ꓐꓯˍ ꓟ ꓠꓬ ꓟꓲ ꓠꓯ ꓞꓳ ꓤ ꓚꓰꓼ ꓔ ꓟ ꓞꓳ ꓫꓵꓽ ꓕꓱ ꓟ ꓠꓬ ꓞꓳ ꓤ ꓕꓱ ꓟ ꓠꓬ ꓬꓰ-ꓢꓴ ꓬꓲ ꓟꓯꓸ ꓡꓰ ꓟ ꓒꓬꓱꓼ ꓡ ꓕꓯ ꓠꓲꓽ ꓠꓬ ꓮꓽ ꓘꓶꓸ ꓠꓬꓲ ꓟꓬ ꓜꓲꓽ ꓔꓳꓹ ꓟꓬ ꓢꓶꓽ ꓠꓽ꓿ ꓮꓸ ꓫꓵ ꓪꓴꓸ ꓠꓬꓲ ꓬꓳ-ꓠ ꓟꓴꓽ ꓗꓪ ꓖꓶ ꓟꓽ ꓛꓲ ꓠꓬ ꓮ ꓠꓬ ꓗꓹ ꓛꓲ ꓫꓵꓽ ꓪꓴ-ꓢ ꓡꓳ ꓒꓱ ꓖꓶ ꓣꓳ ꓟꓽ ꓢꓷ ꓕꓳ ꓶ ꓐꓳ ꓔ ꓟ ꓡꓰ ꓢꓷ ꓥ꓿ ꓠꓲꓽ ꓠꓬ ꓬꓲ ꓠꓬ ꓠꓬ ꓔꓴ ꓘꓳꓼ ꓪꓴ-ꓢ ꓐꓰ ꓔꓬ ꓗꓷ ꓟ ꓣꓳ ꓟꓽ ꓢꓷ ꓡꓯ꓿ ꓖꓳ ꓡꓱ ꓠꓬꓲ ꓬꓲ ꓠꓬ ꓕꓲ ꓞꓲꓼ ꓕꓲ ꓑ ꓬꓲ ꓪꓴ-ꓢ ꓦꓲ ꓠꓯꓸꓼ ꓗꓪ ꓔꓬ ꓝꓳ ꓢꓴ ꓥ ꓟ ꓑꓶꓸ ꓓꓴ ꓪꓴ-ꓢ ꓠꓬꓲ ꓗꓪ ꓮ ꓠꓬ ꓑꓬꓱꓽˍ ꓟ ꓮ ꓠꓬ ꓗꓹ ꓛꓲˍ ꓟ ꓮ ꓠꓬ ꓠꓲꓹ ꓗꓪ ꓫꓵˍ ꓟ ꓕꓱ ꓟ ꓔꓯ ꓬꓲ ꓚꓬꓹ ꓟꓶ ꓦ ꓠꓬꓲ ꓞꓳ ꓤ ꓕꓲ ꓜꓴꓽ ꓟ ꓪꓴꓸ ꓗꓪ ꓑꓬꓱꓽˍ ꓟ ꓗꓪ ꓕꓽ ꓙꓰ ꓢꓲ ꓕꓽ ꓙꓰ ꓢꓲ ꓥꓪ ꓐꓰ ꓕꓲ ꓪꓺꓼ ꓛꓬꓼ ꓟꓵˍ ꓔꓳꓸ ꓗꓪ ꓮꓸ ꓔꓳꓸ ꓗꓪ ꓞꓻ ꓜꓲꓽ ꓡ ꓝꓲ ꓐꓰ ꓕꓱ ꓡꓱ ꓐꓯ ꓢꓲ ꓣꓳ ꓔꓯ ꓟꓽ ꓓ ꓟ ꓢ ꓘꓶꓻ ꓡꓶꓽ ꓓꓴ ꓟ ꓥ ꓪ꓿ ꓠꓬꓲꓸ ꓟꓲ ꓬꓰ-ꓢꓴ ꓕꓱ ꓡꓱ ꓠꓵ ꓠꓲꓹ ꓓꓽ ꓟ ꓙꓳ ꓢꓴ ꓕꓱ ꓟ ꓠꓲ ꓣꓳ ꓔꓯ ꓠꓲꓹ ꓠꓵ ꓡ ꓢꓲ ꓠꓲ ꓠꓲꓹ ꓒꓴ ꓕꓳ ꓶ ꓶꓼ ꓓꓳ ꓫꓱꓹ ꓓꓳ ꓗꓹ ꓛꓲˍ ꓟ ꓓꓳ ꓣꓳ ꓔꓯ ꓐꓯ ꓖꓶ ꓡ ꓪ꓿ ꓮꓽ ꓠꓱ ꓬꓰ-ꓢꓴ ꓦꓵꓻ ꓡ ꓟ ꓦꓬꓼ ꓠꓬꓲ ꓗꓪ ꓥ ꓟꓲ ꓮ ꓣꓳ ꓡꓳꓸ ꓢꓴ ꓐꓴ ꓔꓯ ꓮꓸ ꓓꓲꓽ ꓗꓹ ꓛꓲˍ ꓟ ꓓꓳ ꓐꓯ ꓖꓶˍ ꓠꓲ ꓠꓴ ꓪꓽ ꓐꓱ ꓶ ꓚꓬꓴ ꓢꓲ ꓒꓽ ꓦꓵꓻ ꓡ ꓪ ꓐꓯ꓿ ꓠꓬꓲꓸ ꓟꓲ ꓣꓳ ꓐꓱ ꓶ ꓚꓬꓴ ꓢꓲ ꓒꓽ ꓦꓵꓻ ꓡ ꓠꓬꓲ ꓬꓰ-ꓢꓴ ꓡꓰ ꓣꓳ ꓔꓯ ꓚꓬꓴ ꓙ ꓡ ꓟ ꓡꓰ ꓟ ꓞꓲ ꓬꓲ ꓦꓲ ꓗꓪ ꓕꓲ ꓞꓲꓼ ꓕꓲ ꓑ ꓔꓬ ꓠꓹ ꓟ ꓮ ꓕꓯꓽ ꓟꓲ ꓔꓬ ꓙꓰ ꓠꓹ ꓟ ꓬꓲ ꓟꓯꓸ ꓡꓰ ꓟ ꓒꓬꓱꓼ ꓡ ꓠꓹ ꓟ ꓙꓵꓽ ꓪ ꓟ ꓕꓲ ꓠꓬ ꓛꓲ ꓛꓲ ꓓꓯ ꓩꓴ ꓡ ꓟ ꓑꓶꓸ ꓓꓴ ꓣꓳ ꓔꓯ ꓕꓲ ꓞꓲꓼ ꓕꓲ ꓑ ꓬꓲ ꓐꓰ ꓔꓬ ꓙꓰ ꓢꓴ ꓦꓲ ꓗꓪ ꓕꓱ ꓡꓱ ꓫꓵꓽ ꓔꓬ ꓪ ꓠꓹ ꓟ ꓬꓲ ꓚꓱꓹ ꓫꓬꓹ ꓖꓶ ꓡ ꓢꓴ ꓟꓲ ꓠꓯ ꓗꓪ ꓕꓳ ꓢꓶ ꓡ ꓕꓽ ꓬꓲ ꓔꓯ ꓟꓽ ꓫꓱꓸ ꓖꓶ ꓮ ꓡꓲ ꓔꓬ ꓠꓹ ꓢꓲ ꓬꓲ ꓔꓯ ꓟꓲ ꓓꓳꓽ ꓖꓶˍ ꓟ ꓬꓰ-ꓢꓴ ꓦꓲ ꓑꓮꓲ ꓠꓬ ꓣꓳ ꓔꓯ ꓬꓲ ꓠꓲꓹ ꓠꓵ ꓢꓴ ꓒꓬꓱꓼ ꓡ ꓝꓲ ꓬꓲ ꓟꓯꓸ ꓡꓰ ꓟ ꓒꓬꓱꓼ ꓡ ꓝꓲ ꓠꓬꓲ ꓬꓲ ꓠꓲꓹ ꓒꓴ ꓕꓳ ꓶ ꓣꓳ ꓔꓯ ꓖꓶ ꓡ ꓠꓬꓲ ꓬꓲ ꓔꓯ ꓫꓸ ꓟꓴˍ ꓟ ꓑꓮꓲ ꓕꓱ ꓟ ꓪꓴꓸ ꓠꓬꓲ ꓬꓲ ꓥ ꓐꓰ ꓐꓯ ꓠꓲꓹ ꓫꓸ ꓓꓴ ꓟ ꓥ ꓪ꓿ ꓢ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓬꓰ-ꓢꓴ ꓦꓵꓻ ꓑꓮꓲ ꓮꓸ ꓫꓵ ꓪꓴꓸ ꓠꓬꓲ ꓬꓰˍ ꓡ ꓐꓯ ꓕꓯ ꓠꓬ ꓚꓰꓼ ꓫꓵꓽ ꓠꓬ ꓚꓰꓼ ꓢꓴˍ ꓐꓰ ꓫꓳꓹ ꓡꓰˍ ꓟ ꓑꓶꓸ ꓓꓴ ꓑꓮꓲ ꓬꓰˍ ꓥ꓿ ꓚꓰꓼ ꓫꓵꓽ ꓚꓰꓼ ꓢꓴˍ ꓐꓰ ꓫꓳꓹ ꓡꓰ ꓐꓯˍ ꓟ ꓕꓱ ꓟ ꓠꓬ ꓕꓲ ꓞꓲꓼ ꓕꓲ ꓑ ꓢꓯꓼ ꓟꓬ ꓝꓸ ꓟꓶ ꓐꓯˍ ꓟ ꓠꓬ ꓪꓴ-ꓢ ꓐꓰ ꓫꓳꓹ ꓡꓰˍ ꓟ ꓑꓶꓸ ꓓꓴ ꓢꓯꓼ ꓟꓬ ꓐꓯˍ ꓟ ꓕꓱ ꓟ ꓔꓯ ꓐꓱ ꓫꓵꓽ ꓥ ꓪ꓿ ꓮ ꓡꓲꓳ ꓐꓯ ꓠꓬ ꓟꓲ ꓠꓯ ꓗꓪ ꓢꓯꓸ ꓔꓬ ꓕꓯ ꓥ ꓟꓲ ꓕꓱ ꓡꓱ ꓥꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓔꓳꓹ ꓠꓷꓼ ꓐꓯˍ ꓟ ꓕꓱ ꓟ ꓠꓽ ꓔ ꓒ ꓕꓯ ꓖꓰ ꓢꓴ ꓮ ꓗꓪ ꓠꓲꓸ ꓐꓯ ꓕꓲ ꓗꓪ ꓧꓪꓽ ꓒꓴ ꓟꓵꓽ ꓗꓪ ꓖꓰ ꓮꓸ ꓫꓵ ꓟꓵꓽ ꓗꓪ ꓙꓰ ꓢꓴ ꓥ ꓟꓲ ꓕꓳ ꓚ ꓠꓲ ꓠꓲ ꓟ ꓥ ꓠꓬ ꓙꓵꓽ ꓪ ꓙꓳ ꓢꓴ ꓗꓪ ꓙꓳ ꓬꓲ ꓔꓳꓽ ꓐꓯ ꓠꓲ ꓕꓲ ꓟ ꓠꓬꓲꓸ ꓩꓴ ꓡ ꓕꓽ ꓠꓽ ꓮ ꓗꓪ ꓖꓲ ꓡꓲ ꓖꓲ ꓡꓲ ꓖ꓿ ꓠꓴ ꓠꓽ ꓬꓲ ꓗꓳꓸ ꓟꓽ ꓥ ꓐꓷ꓾ ꓬꓲ ꓘꓳꓽ ꓟꓶꓽ ꓥ ꓐꓷ꓾ ꓬꓲ ꓖ ꓙꓳ ꓙꓳ ꓔꓳ ꓫꓵꓽ ꓞꓳ ꓒꓵꓽ ꓡ ꓢꓴ ꓐꓷ꓾ ꓮꓸ ꓓꓲꓽ ꓘꓳ ꓣꓴ ꓗꓳ ꓕꓯ ꓡꓱ ꓔꓳ ꓟꓽ ꓥ ꓡ꓿ ꓖꓳ ꓡꓱ ꓥ ꓟꓲ ꓮꓸ ꓫꓵ ꓔꓳꓹ ꓠꓷꓼ ꓓꓴ ꓟꓽ ꓙꓳ ꓕꓽ ꓟꓯꓼ ꓤ ꓐꓴ ꓠꓲ ꓣꓳ ꓢꓲ ꓕꓱ ꓟ ꓠꓽ ꓛꓬ ꓒ꓾ ꓕꓱ ꓟ ꓠꓽ ꓟꓽ ꓧ ꓟ ꓡ ꓞꓳ ꓥ ꓐꓷ ꓐꓯ ꓢꓲ ꓠꓲ ꓟꓯꓼ ꓤ ꓐꓴ ꓠꓲ ꓣꓳ ꓡ꓿ ꓖꓳ ꓡꓱ ꓥ ꓟꓲ ꓟꓸ ꓓꓴ ꓗꓸ ꓚꓵ ꓡꓽ ꓕ ꓡꓽ ꓕ ꓕꓲ ꓟ ꓑꓬ ꓟꓸ ꓓꓴ ꓙꓳ ꓕꓽ ꓠꓽ ꓙꓰ ꓐꓯ ꓡ ꓪ꓿ ꓠꓬꓲꓸ ꓟꓲ ꓕꓱ ꓗꓪ ꓣꓳ ꓟꓲ ꓖꓳ ꓡꓱ ꓥꓳ꓿ ꓬꓲ ꓓꓽ ꓗ ꓦ ꓟ ꓗꓪ ꓠꓴ ꓢꓪꓸ ꓠꓬꓲ ꓖꓽ ꓥꓳ꓿ ꓬꓲ ꓐꓽ ꓟꓽ ꓙꓳ ꓢꓴ ꓟ ꓜꓯꓼ ꓜꓯꓼ ꓞꓰꓻ ꓖꓴ ꓪ꓿ ꓬꓲ ꓐꓽ ꓙꓳ ꓢꓴ ꓟ ꓠꓲ ꓖꓰ ꓓꓰ ꓖ ꓪꓴꓸ ꓡꓰ ꓟꓽ ꓔ꓿ ꓪꓴꓸ ꓡꓰ ꓔ ꓥꓳ꓿ ꓖꓳ ꓟ ꓡꓰ ꓐꓰ ꓟꓴꓽ ꓗꓪ ꓕꓯꓽ ꓢꓲ ꓗꓪ ꓙꓰ ꓠꓹ ꓟ ꓬꓲ ꓐꓽ ꓕꓱ ꓟ ꓔꓳꓹ ꓠꓷꓼ ꓓꓴ ꓥ ꓠꓬ ꓒ ꓢꓲ ꓐꓳ ꓐꓶꓽ ꓟꓵꓽ ꓗꓪ ꓖꓰ ꓠꓹ ꓟ ꓟꓴꓽ ꓗꓪ ꓦꓲ ꓗꓪ ꓖꓰ ꓠꓹ ꓟ ꓒ ꓢꓲ ꓐꓳ ꓕꓱ ꓟ ꓠꓽ ꓮꓸ ꓫꓵ ꓥ ꓚꓵ ꓫꓬꓹ ꓡ꓿ ꓬꓲ-ꓩꓴ-ꓢꓳ 4 ꓕꓱ 30 ꓝꓲꓸ ꓗꓪ ꓢꓲꓽ ꓫꓬ ꓟ ꓓꓰꓽ ꓜꓰꓽ ꓟ ꓕꓳ ꓟ ꓥꓳ꓿ ꓢꓲꓽ ꓫꓬ ꓟ ꓠꓴ ꓠꓯꓸꓼ ꓗꓪ ꓙꓳˍ ꓕꓽ ꓠꓽ ꓮꓸ ꓫꓵ ꓡꓰ ꓐꓯ ꓟꓽ ꓛꓵ꓿ ꓢꓲꓽ ꓫꓬ ꓟ ꓠꓲ ꓬꓲ ꓠꓬ ꓡꓰ ꓐꓯ ꓟ ꓐꓯ ꓖꓶꓳ꓿ ꓕꓱ ꓕꓱ ꓟ ꓪꓴ-ꓢ ꓤ ꓠꓱ ꓥ ꓕꓲ ꓠꓬꓲ ꓟ ꓗꓪ ꓙꓳ ꓕꓲ ꓗ ꓡꓳ ꓫꓵꓽ ꓥ꓿ ꓬꓲ ꓧꓶꓸ ꓕꓯ ꓕꓲ ꓔ ꓖꓶ ꓮ ꓟꓶ ꓕꓲ ꓡꓰ ꓥ ꓠꓲ ꓙꓲ ꓙꓲ ꓧꓳꓽ ꓦ ꓥꓳ꓿ ꓥ ꓠꓲ ꓮꓽ ꓘꓶꓹ ꓟꓸ ꓦ ꓥ ꓐꓯ ꓓꓴ ꓟ ꓢꓲꓽ ꓫꓬ ꓟ ꓠꓬ ꓣꓳ ꓐꓱ ꓡ ꓡꓳ ꓢꓴ ꓫꓸ ꓕꓱ ꓙ ꓢꓴ ꓕꓱ ꓡꓱ ꓫꓵꓽ ꓢꓲꓽ ꓫꓬ ꓟ ꓠꓬ ꓣꓳ ꓠꓯꓸꓼ ꓗꓪ ꓔꓬ꓿ ꓢꓲꓽ ꓫꓬ ꓟ ꓔꓬ ꓟ ꓗꓸ ꓚꓵ ꓠꓬ ꓫꓵꓽ ꓥ ꓡ꓿ ꓪꓴ-ꓢ ꓕꓳ ꓶ ꓕꓱ ꓟ ꓥꓳ꓿ ꓪꓴ-ꓢ ꓕꓳ ꓶ ꓕꓱ ꓟ ꓠꓴ ꓕꓳ ꓶ ꓙꓳˍ ꓟ ꓡꓰ ꓐꓰ ꓠꓴ ꓠꓲꓹ ꓟ ꓗꓪ ꓫꓵꓽ ꓔꓬ ꓠꓬ ꓪꓴ-ꓢ ꓦ ꓠꓴ ꓠꓯꓸꓼ ꓗꓪ ꓓꓯꓹ ꓥꓳ꓿ ꓪꓴ-ꓢ ꓦ ꓠꓴ ꓠꓯꓸꓼ ꓗꓪ ꓓꓯꓹ ꓠꓬ ꓕꓳ ꓶ ꓗꓪ ꓙꓳˍ ꓟ ꓔꓯ ꓠꓴ ꓒꓵꓽ ꓛꓳˍ ꓥꓳ꓿ ꓕꓱ ꓡꓱ ꓟꓽ ꓥ ꓡ꓿ ꓖ-ꓡ-ꓕꓲ-ꓬ ꓕꓳ ꓶ 5 ꓕꓱ 22꓾ 23 ꓝꓲꓸ ꓗꓪ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓳˍ ꓟ ꓠꓴꓽ ꓠꓲꓹ ꓐꓰ ꓚꓲ ꓛꓬ ꓗꓳ ꓓꓵꓽ ꓔꓯ ꓙꓵꓽ ꓐ ꓡ ꓟ ꓥꓳ꓿ ꓕꓱ ꓟꓬ ꓫꓵꓽ ꓪꓴ-ꓢ ꓚꓱꓹ ꓗꓪ ꓫꓱꓽ ꓐ ꓡ ꓠꓹ ꓟ ꓠꓬ ꓪꓴ-ꓢ ꓐꓯ ꓘꓶꓽ ꓕꓱ ꓟ ꓗꓪ ꓐꓰ ꓥ ꓡꓳ꓿ ꓪꓴ-ꓢ ꓐꓯ ꓘꓶꓽˍ ꓐꓰ ꓢꓲꓽ ꓫꓬ ꓟ ꓠꓬ ꓮꓸ ꓙꓳ ꓜꓰꓼ ꓡꓰ ꓐꓰ ꓗꓹ ꓢꓲ ꓠꓲ ꓪꓴ-ꓢ ꓐꓯ ꓘꓶꓽ ꓠꓴ ꓛꓳˍ ꓠꓬ ꓪꓴ-ꓢ ꓬꓲ ꓦ ꓠꓴ ꓠꓯꓸꓼ ꓗꓪ ꓔꓬ꓿ ꓪꓴ-ꓢ ꓬꓲ ꓦ ꓠꓴ ꓠꓯꓸꓼ ꓗꓪ ꓔꓬ ꓠꓬ ꓪꓴ-ꓢ ꓐꓯ ꓘꓶꓽ ꓐꓯˍ ꓟ ꓡꓳ ꓚ ꓚ ꓫꓵꓽ ꓙꓰˍ ꓥꓳ꓿ ꓕꓱ ꓟ ꓠꓬ ꓧꓹ ꓟꓽ ꓓ ꓐꓲꓽ ꓟꓽ ꓓ ꓟ ꓮꓸ ꓙꓳ ꓜꓰꓼ ꓡꓰ ꓐꓰ ꓗꓹ ꓟ ꓥ ꓡꓳ꓿ ꓪꓴ-ꓢ ꓠꓬ ꓬꓲ ꓮ ꓟꓶ ꓣꓳ ꓟꓲ ꓠꓯ ꓗꓪ ꓢꓯꓸ ꓔꓯ ꓕꓯ ꓥ ꓟꓲ ꓬꓲ ꓦ ꓣꓳ ꓠꓯꓸꓼ ꓗꓪ ꓔꓬ꓾ ꓬꓲ ꓐꓯ ꓘꓶꓽ ꓣꓳˍ ꓐꓰ ꓔꓬ꓿ ꓖꓳ ꓡꓱ ꓠꓬꓲ ꓬꓲ ꓐꓯ ꓘꓶꓽ ꓠꓯꓸꓼ ꓗꓪ ꓔꓬ ꓢꓴ꓾ ꓬꓲ ꓡꓯꓼ ꓚꓳꓸ ꓘꓴꓽ ꓗꓪ ꓔꓬ ꓢꓴ꓾ ꓬꓳ-ꓦ ཐོ 10 ꓕꓱ 28꓾ 29 ꓝꓲꓸ ꓗꓪ ꓐꓹ ꓐ ꓡꓯꓼ ꓒꓯꓹ ꓗꓪ ꓐꓰ ꓢꓯꓼ ꓟꓬ ꓔꓯ ꓮꓽ ꓟˍ ꓟꓲ ꓦꓴ ꓕꓯ ꓙꓰ ꓟꓽ ꓐ ꓡ ꓙꓳ꓿ ꓖꓳ ꓡꓱ ꓠꓬꓲ ꓢꓯꓼ ꓟꓬ ꓝꓸ ꓟꓶ ꓢꓴ ꓐꓴ ꓠꓬ ꓪꓴ-ꓢ ꓕꓳ ꓶ ꓠꓯꓸꓼ ꓗꓪ ꓐꓹ ꓐ ꓡꓯꓼ ꓒꓯꓹ ꓗꓪ ꓡꓯꓼ ꓒꓯꓹ ꓔꓬ ꓐꓯˍ ꓟ ꓠꓬ ꓐꓹ ꓐ ꓠꓲ ꓔꓴ ꓐꓯ ꓠꓬ ꓔꓴ ꓛꓲ ꓥꓳ꓾ ꓙꓰ ꓐꓯ ꓠꓬ ꓙꓰ ꓛꓲ ꓥꓳ꓾ ꓬꓲꓼ ꓔ ꓐꓯ ꓠꓬ ꓬꓲꓼ ꓔ ꓛꓲ ꓥꓳ꓿ ꓳ ꓡꓱ ꓬꓰ ꓠ ꓔ ꓪꓳ ꓫꓵꓽ ꓐꓹ ꓐ ꓠꓲꓹ ꓡꓶꓽ ꓠꓯꓸꓼ ꓗꓪ ꓳ ꓡꓱ ꓔ ꓢꓴ ꓟ ꓠꓬ ꓐꓹ ꓐ ꓡꓯꓼ ꓒꓯꓹ ꓗꓪ ꓔꓬ ꓢꓴ꓿ ꓖꓳ ꓠꓬꓲ ꓚꓰꓼ ꓫꓵꓽ ꓐꓰ ꓫꓳꓹ ꓡꓰ ꓚꓰꓼ ꓢꓴ ꓠꓬ ꓚꓰꓼ ꓫꓵꓽˍ ꓐꓰ ꓫꓳꓹ ꓡꓰˍ ꓟ ꓐꓯˍ ꓟ ꓑꓯꓸ ꓡꓰˍ ꓟ ꓑꓯꓸ ꓚꓳꓼ ꓡꓰˍ ꓟ ꓐꓯˍ ꓟ ꓠꓬ ꓕꓳ ꓟ ꓪꓴꓸ ꓠꓬꓲ ꓐꓯ ꓥ꓿ ꓢ ꓖꓪ ꓕꓲ ꓞꓲꓼ ꓕꓲ ꓑ ꓗꓪ ꓥ ꓟꓲ ꓟꓳꓸ ꓖꓶ ꓓꓴ ꓕꓳ ꓶ 21 ꓕꓱ 3 ꓝꓲꓸ ꓗꓪ ꓣꓳꓽ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ 1 ꓘꓳ ꓡꓱ ꓕꓴ ꓕꓳ ꓶ 3 ꓕꓱ 16 ꓝꓲꓸ 17 ꓝꓲꓸ ꓗꓪ ꓥ ꓟꓲ ꓠꓴ ꓪꓽ ꓗꓳ ꓓꓱꓽ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯ ꓐꓬ ꓡꓰ ꓝꓸ ꓥꓳ꓿ ꓦꓲ ꓕꓱ ꓟ ꓠꓬ ꓠꓴ ꓪꓽ ꓗꓳ ꓓꓱꓽ ꓥꓳ ꓙꓳ꓿ ꓢꓯꓼ ꓟꓬ ꓝꓸ ꓟꓶ ꓐꓯˍ ꓟ ꓕꓱ ꓟ ꓠꓽ ꓪꓴ-ꓢ ꓚꓵ ꓚꓵ ꓣꓳ ꓮ ꓪꓴꓽ ꓕꓱ ꓡꓱ ꓐꓰ ꓑꓯꓸ ꓡꓰˍ ꓟ ꓔꓯ ꓢꓯꓼ ꓟꓬ ꓝꓸ ꓟꓶ ꓢꓴ ꓐꓯˍ ꓟ ꓕꓱ ꓟ ꓪꓴꓸ ꓠꓬꓲ ꓐꓯ ꓥ꓿ ꓔꓯ ꓥꓳꓽ ꓗꓪ ꓓꓵꓽ ꓙ ꓠꓬꓹ ꓕꓯ ꓓꓳ ꓙꓰ 25 ꓕꓱ 11 ꓝꓲꓸ ꓗꓪ ꓮꓽ ꓠꓱ ꓟꓳ-ꓫꓲ ꓦꓬꓼ ꓠꓬꓲ ꓗꓪ ꓘꓶꓽ ꓫꓵꓽ ꓝꓲꓸ ꓖꓶ ꓪꓴ-ꓢ ꓔꓬ ꓖꓴ ꓘꓶꓽ ꓫꓵꓽ ꓝꓲꓸ ꓖꓶ ꓐꓯˍ ꓟ ꓠꓬ ꓢꓲꓽ ꓥ꓾ ꓫꓬꓻ ꓕꓯ ꓢꓲ ꓕꓯ ꓢꓲ ꓫꓬꓻ ꓕꓯ ꓢꓲ ꓐꓯˍ ꓟ ꓢꓲꓹ ꓧꓪꓽ ꓕꓲ ꓫꓵꓽ ꓥ꓿ ꓢꓲꓽ ꓟ ꓠꓬ ꓫꓵꓻ ꓔꓯ ꓟꓳꓸ ꓟ ꓠꓬꓲꓽ ꓛꓬ ꓫꓬꓹ ꓟꓴ ꓔꓯ ꓟꓳꓸ ꓟ ꓕꓲ ꓛꓬ ꓕꓱ ꓡꓱ ꓬꓰ ꓢꓲ ꓠꓲ ꓝꓲꓸ ꓖꓶ ꓗꓹ ꓗꓹ ꓐꓲ ꓐꓬ ꓢꓲꓹ ꓖꓶ ꓕꓲ ꓟ ꓝꓲꓸ ꓕꓱ ꓡꓱ ꓐꓯˍ꓿ ꓢꓲꓹ ꓖꓶ ꓕꓱ ꓟ ꓠꓯꓸꓼ ꓗꓪ ꓠꓬ ꓳ ꓡꓱ ꓝꓲꓸ ꓓꓳ ꓡꓰ ꓕꓯ ꓕꓯꓽ ꓢꓲ ꓗꓪ ꓫꓵꓻ ꓫꓬꓻ ꓔꓱꓹ ꓠꓷꓼ꓾ ꓠꓯꓸꓼ ꓗꓪ ꓟꓲ ꓫꓵꓻ ꓫꓬꓻ ꓔꓱꓹ ꓠꓷꓼ ꓕꓱ ꓡꓱ ꓐꓯˍ꓿ ꓮ ꓕꓯ ꓠꓬ ꓠꓬꓲ ꓠꓹ ꓠꓬꓲ ꓕꓯ ꓫꓵꓻ ꓫꓬꓻ ꓡꓰ ꓟꓳꓻ ꓡ ꓪ꓿ ꓢꓲꓽ ꓟ ꓟꓽ ꓟꓳꓻ ꓡꓳ꓾ ꓢꓲꓽ ꓟ ꓑꓲꓸ ꓡꓰꓳ꓿ ꓖꓳ ꓡꓱ ꓥ ꓟꓲ ꓘꓴꓽ ꓠꓯꓸꓼ ꓗꓪ ꓢꓲꓹ ꓕꓱ ꓕꓽ ꓢꓲꓹ ꓠꓬ ꓛꓵꓽ ꓡꓰ ꓓꓻ ꓐꓬ ꓡꓰ ꓓꓻ ꓘꓳꓻ ꓡꓰ ꓓꓻ ꓫꓵꓻ ꓠꓬ ꓕꓲ ꓫꓵꓹ ꓕꓲ ꓔꓯ ꓮ ꓕꓯ ꓥ ꓟꓲ ꓐꓬ ꓡꓰ ꓟꓽ ꓓ꓿ ꓕꓱ ꓡꓱ ꓔ ꓟ ꓐꓰ ꓕꓲ ꓡꓰ ꓖꓳ ꓟ ꓫꓳꓹ ꓡꓰˍ ꓟ ꓬꓲ ꓔꓯ ꓓꓴˍ ꓡꓰ ꓐꓰ ꓠꓬꓲꓸ ꓟꓲ ꓟꓲ ꓠꓯ ꓞꓳ ꓤ ꓠꓬ ꓐꓬ ꓡꓰ ꓓꓻˍ ꓟ ꓠꓱꓸ ꓦꓱꓽ ꓟꓳꓼ ꓡꓰ ꓓꓻˍ ꓟ ꓠꓱꓸ ꓦꓱꓽ ꓗꓪ ꓐꓰ ꓚꓰꓼ ꓓꓳ ꓡ ꓥ ꓟꓲ ꓚꓰꓼ ꓢꓴ ꓪꓴ-ꓢ ꓡꓰ ꓣꓳ ꓔꓯ ꓕꓱ ꓡꓱ ꓐꓰ ꓑꓳ ꓩꓴ ꓡ ꓕꓽ ꓪꓴ-ꓢ ꓬꓲ ꓪꓽ ꓠꓬꓲˍ ꓟ ꓣꓳ ꓟ 13 ꓕꓱ 14 ꓝꓲꓸ ꓗꓪ ꓐꓯˍ ꓕꓯ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪꓽˍ ꓟ ꓡꓰ ꓐꓰ ꓖꓪꓽ ꓔ ꓢꓲ ꓧꓪꓽ ꓖꓳ ꓓꓱ ꓗꓪ ꓟ ꓦꓯꓸ ꓠꓲꓹ ꓙꓵꓽˍ ꓟ ꓬꓲ ꓚꓱꓹ ꓕꓽ ꓫꓬꓹ ꓐꓯˍ꓿ ꓬꓰ-ꓢꓴ ꓑꓳ ꓩꓴ ꓗꓷ ꓕꓯꓽ ꓢ ꓖꓶ ꓬꓰ-ꓢꓴ ꓒꓲ-ꓡꓲ-ꓒꓲ ꓕꓳ ꓶ 2 ꓕꓱ 5 ꓝꓲꓸ ꓗꓪ ꓠꓲꓹ ꓟ ꓘꓴꓽ ꓘꓴꓽ ꓖꓶ ꓬꓰ-ꓢꓴ ꓒꓲ-ꓡꓲ-ꓒꓲ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯꓹ ꓝꓲ ꓐꓯˍ꓿ ꓬꓰ-ꓢꓴ ꓬꓲ ꓒꓲꓽ ꓢꓲ ꓬꓰ-ꓢꓴ ꓬꓲ ꓫꓱꓹ ꓠꓴ ꓠꓯꓸꓼ ꓗꓪ ꓥꓪ ꓠꓯꓸꓼ ꓗꓪ ꓓꓯꓹ ꓕꓯ ꓢꓯꓼ ꓟꓬ ꓝꓸ ꓟꓶ ꓢꓴ ꓥ ꓪ꓿ ꓕꓯꓽ ꓢꓲ ꓠꓬꓲ ꓒꓬꓱꓽ ꓗꓪ ꓥ ꓟꓲ ꓬꓰ-ꓢꓴ꓾ ꓫꓸ ꓕꓱˍ ꓟ ꓓꓵꓽ ꓙˍ ꓟ ꓬꓰˍ ꓟ ꓮꓽ ꓙꓵ ꓗꓪ ꓥ ꓟꓲ ꓬꓰ-ꓢꓴ꓿ ꓬꓰ-ꓢꓴ ꓡꓰ ꓣꓳ ꓔꓯ ꓟꓸ ꓖꓶ ꓔ ꓟ ꓟ-ꓕꓲ ꓟ-ꓘꓳ ꓡꓴꓽ ꓘꓹ ꓬꓳ-ꓦ ꓗꓪ ꓛꓲ ꓬꓲ ꓞꓳ ꓙꓳ ꓗꓷ ꓟ ꓙ ꓖꓴ ꓣꓳ ꓔꓯ ꓐꓳ ꓖꓶ ꓡ ꓡꓳ꓿ ꓖꓳ ꓗꓪ ꓙꓳ ꓔ ꓟ ꓐꓰ ꓕꓲ ꓡꓰ ꓥ ꓪ꓿ ꓝꓲ ꓓꓴ 10 ꓕꓱ 11 ꓝꓲꓸ ꓗꓪ ꓐꓰ ꓡꓳꓸ ꓠꓬ ꓕꓯ ꓒꓲ-ꓕꓱ ꓔꓯ ꓬꓳ-ꓒ ꓡꓳ ꓒꓱ ꓗꓪ ꓦ ꓐꓬꓱꓽ ꓟꓳꓻ ꓡ ꓕꓽ ꓡꓰ ꓐꓯˍ꓾ ꓬꓲꓻ ꓐꓵ ꓡꓲ ꓡꓯꓼ ꓗꓪ ꓐꓰ ꓞꓰꓻ ꓩꓴ ꓡ ꓟ ꓫꓬꓻ ꓟ ꓢꓯꓸ ꓫꓵꓽ ꓟꓽ ꓫꓬꓻ ꓟ ꓢꓯꓸ ꓫꓵꓽ ꓗꓲ ꓗ ꓡ ꓟꓶ ꓗ ꓡ ꓐꓶꓽ ꓓꓰ ꓡꓯꓹ ꓓꓰ ꓒꓬꓼ ꓮꓽ ꓙꓵ ꓟ ꓪꓴ-ꓢ ꓡꓰ ꓢꓲꓽ ꓫꓬ ꓡꓰ ꓝꓲꓳ꓿ ꓒꓲ-ꓕꓱ ꓮ ꓟꓶ ꓠꓬ ꓟꓽ ꓫꓬꓻ ꓟ ꓠꓶꓽ ꓫꓵꓽ ꓕꓽ ꓚꓬꓹ ꓜꓽ ꓢꓰꓼ ꓢꓲ ꓜꓽ ꓕꓱ ꓡꓱ ꓐꓯꓳ꓿ ꓠꓴ ꓦꓰꓼ ꓟꓷꓼ ꓠꓬ ꓜꓽ ꓛꓳ ꓐꓯꓳ꓿ ꓒꓲ-ꓕꓱ ꓐꓯ ꓠꓬ ꓥ ꓡꓰ ꓜꓽ ꓓ ꓢꓰꓽ ꓟꓽ ꓫꓬꓻ ꓟ ꓥꓪ ꓕꓯ ꓟꓽ ꓜꓽ꓿ ꓪꓴ-ꓢ ꓡꓰ ꓢꓲꓽ ꓫꓬ ꓡꓰ ꓝꓲ ꓬꓲꓻ ꓐꓵ ꓡꓲ ꓡꓯꓼ ꓗꓪ ꓕꓱ ꓟꓶˍ ꓟ ꓬꓳ-ꓒ ꓡꓳ ꓒꓱ ꓗꓪ ꓦ ꓐꓬꓱꓽ ꓕꓱ ꓡꓱ ꓟꓳˍ꓿ ꓗꓳ-ꓡꓲ-ꓠꓲ-ꓣꓳ ꓦꓲ ꓗꓪ ꓙꓰ ꓠꓹ ꓟ ꓐꓱ ꓪꓴ-ꓢ ꓬꓲ ꓚꓱꓹ ꓙꓽ ꓖꓶˍ ꓟ ꓠꓬꓲꓸ ꓟꓲ ꓠꓴˍ ꓐꓰ ꓥꓪ ꓥ ꓟꓲ ꓚꓰꓼ ꓫꓵꓽ ꓡꓯꓼ ꓚꓳꓹ ꓘꓴꓽ ꓗꓪ ꓬꓰ-ꓢꓴ ꓙꓲ-ꓢꓴ ꓠꓬ ꓬꓲꓻ ꓐꓵ ꓡꓲ ꓡꓯꓼ ꓡꓰ ꓐꓰ ꓗꓹ ꓡꓳ꓿ ꓡꓯꓼ ꓐꓳ ꓔꓶꓸ ꓓꓴ ꓥ ꓟꓲ ꓡꓲ ꓑꓶꓸ ꓥ ꓡꓳ꓿ ꓪꓴꓸ ꓓꓵ ꓛꓲ ꓒꓯꓹ ꓡꓯꓽ ꓘꓳ ꓡꓯꓼ ꓶꓸ ꓡꓲ ꓑꓶꓸ ꓥ ꓡꓳ꓿ ꓬꓲꓻ ꓐꓵ ꓥ ꓟꓲ ꓡꓲ ꓡꓯꓼ ꓥ ꓡꓳ꓿ ꓙꓲ-ꓢꓴ ꓬꓲ ꓠꓵ ꓠꓲꓹ ꓠꓬ ꓬꓲ-ꓩꓴ-ꓢꓳ 3 ꓕꓱ 18 ꓝꓲꓸ ꓗꓪ ꓙꓲ-ꓢꓴ ꓠꓵ ꓠꓲꓹ ꓠꓬ ꓮ ꓦꓲ ꓛꓲ ꓮ ꓫꓵ ꓛꓲ ꓮ ꓟꓴ ꓛꓲ ꓮ ꓠꓯꓸ ꓛꓲ ꓡꓲ ꓑꓶꓸ ꓡꓲ ꓡꓯꓼ ꓥ ꓡꓳ꓿ ꓖꓳ ꓡꓱ ꓡꓲ ꓑꓶꓸ ꓡꓲ ꓡꓯꓼ ꓶꓼ ꓓꓳ ꓫꓱꓹ ꓓꓳ ꓡꓲ ꓗꓴ ꓡꓲ ꓡꓯꓼ ꓟ ꓠꓯꓸꓼ ꓗꓪ ꓠꓴ ꓡꓰ ꓪꓴꓸ ꓗꓪ ꓬꓲ ꓘꓴꓽ ꓠꓯꓸꓼ ꓗꓪ ꓕꓱ ꓞꓹ ꓠꓬ ꓬꓲꓻ ꓐꓵ ꓡꓲ ꓡꓯꓼ ꓗꓪ ꓕꓱ ꓞꓹ ꓠꓬ ꓮꓸ ꓫꓵ ꓡ ꓞꓳ ꓧꓪꓽ ꓒꓴ ꓧꓪꓽ ꓠꓯ ꓞꓳ ꓐꓳ ꓞꓳ ꓫꓸ ꓤ ꓟꓶ ꓞꓳ ꓑꓸ ꓟꓬ ꓖ ꓞꓳ ꓟꓳꓽ ꓮꓸ ꓫꓵ ꓐꓯ ꓓꓴ ꓟꓽ ꓙꓳ꓿ ꓮꓽ ꓙꓵ ꓒꓬꓼ ꓕꓲ ꓫꓵꓽ ꓡꓰ ꓥꓳ꓿ ꓢꓲꓽ ꓫꓬ ꓡꓰ ꓪ꓿ ꓐꓯˍ ꓟ ꓕꓱ ꓟ ꓪꓴꓸ ꓠꓬꓲ ꓐꓯ ꓥ꓿ ꓖꓳ ꓠꓬꓲ ꓢ ꓖꓪ ꓪꓴꓽ ꓪꓴ-ꓢ ꓬꓲ ꓗꓴꓷꓼ ꓗꓪ ꓛꓲ ꓕꓯ ꓣꓳ ꓪꓴ-ꓢ ꓠꓬ ꓞꓳ ꓤ ꓐꓰ ꓫꓳꓹ ꓡꓰ ꓢꓲ ꓠꓲ ꓣꓳ ꓠꓬ ꓬꓲ ꓠꓯꓸꓼ ꓗꓪ ꓔꓬ ꓬꓲˍ ꓟꓲ ꓣꓳ ꓠꓯꓸꓼ ꓗꓪ ꓔꓬ ꓮ ꓟꓶˍ ꓟꓲ ꓣꓳ ꓠꓯꓸꓼ ꓗꓪ ꓢꓲꓽ ꓫꓬ ꓟ ꓔꓬ ꓡꓳ ꓟꓽ ꓥ ꓡ꓿ ꓖꓳ ꓡꓱ ꓥ ꓟ ꓑꓶꓸ ꓓꓴ ꓕꓱ ꓡꓱ ꓫꓳꓹ ꓡꓰˍ ꓟ ꓠꓬ ꓕꓲ ꓞꓲꓼ ꓕꓲ ꓑ ꓢꓯꓼ ꓟꓬ ꓐꓯˍ ꓟ ꓕꓱ ꓟ ꓥꓳ꓿ ꓚꓰꓼ ꓢꓴ ꓚꓵ ꓚꓵ ꓚꓰꓼ ꓫꓵꓽ ꓠꓬ ꓪꓴꓸ ꓡꓰ ꓑꓯꓸ ꓡꓰ ꓫꓳꓹ ꓡꓰ ꓕꓲ ꓠꓬ ꓛꓲ ꓛꓲ ꓔꓯ ꓩꓴ ꓡ ꓕꓽ ꓬꓲ ꓦꓵꓻ ꓡ ꓟ ꓦꓬꓼ ꓠꓬꓲ ꓗꓪ ꓕꓱ ꓟ ꓕꓱ ꓡꓱ ꓫꓳꓹ ꓠꓹ ꓟ ꓙ ꓖꓴ ꓙꓽ ꓖꓶ ꓢꓴ ꓙ ꓖꓴ ꓝꓲꓸ ꓖꓶ ꓢꓴ ꓠꓬ ꓬꓰ-ꓢꓴ ꓦꓵꓻ ꓡ ꓟ ꓑꓶꓸ ꓓꓴ ꓬꓰ-ꓢꓴ ꓑꓶꓸ ꓓꓴ ꓣꓳ ꓠꓬ ꓟꓴꓽ ꓗꓪ ꓙ ꓖꓴ ꓫꓵꓽ ꓐ ꓡ ꓓꓴ ꓟ ꓥ ꓪ꓿ ꓖꓳ ꓠꓬꓲ ꓣꓳ ꓔꓯ ꓟꓴꓽ ꓗꓪ ꓗꓹ ꓘꓶꓽ ꓒꓴ ꓖꓶ ꓢꓴ ꓟꓴꓽ ꓗꓪ ꓙ ꓖꓴ ꓝꓲꓸ ꓖꓶ ꓢꓴ ꓦꓵꓻ ꓡ ꓟ ꓦꓬꓼ ꓠꓬꓲ ꓗꓪ ꓬꓲ ꓠꓬ ꓣꓳˍ ꓐꓰ ꓮ ꓕꓯ ꓥ ꓟꓲ ꓫꓵꓻ ꓟꓽ ꓗꓴꓸ ꓟꓴꓽ ꓟꓽ ꓗꓴꓸ ꓟ ꓗꓪ ꓕꓱ ꓡꓱ ꓕꓲ ꓪꓺꓼ ꓔꓬ ꓙꓰ ꓠꓹ ꓟ ꓐꓱ ꓕꓲ ꓫꓳꓹ ꓫꓳꓹ ꓡꓰ ꓠꓹ ꓟ ꓐꓱ ꓟꓲꓽ ꓓꓽ ꓟ ꓬꓰ ꓡ ꓟ ꓑꓶꓸ ꓓꓴ ꓬꓰ-ꓢꓴ ꓦꓵꓻ ꓑꓮꓲ ꓠꓬ ꓕꓱ ꓟ ꓪꓴꓸ ꓠꓬꓲ ꓬꓰ ꓥ꓿ ꓬꓲꓼ ꓤ ꓠꓬꓲ ꓤ ꓐꓴ ꓟꓽ ꓥ ꓠꓬ ꓮꓽ ꓔꓳ ꓔꓳ ꓠꓬ ꓮꓽ ꓟ ꓟꓽ ꓡꓳꓸ ꓕꓳ ꓡ꓿ ꓮꓽ ꓔꓳ ꓔꓳ ꓬꓲ ꓖ ꓟꓽ ꓙꓳ ꓫꓵꓽ ꓗꓪ ꓠꓬ ꓮꓸ ꓫꓵ ꓡꓰ ꓙꓲ ꓖꓴ ꓟꓽ ꓙꓳ ꓫꓵꓽ ꓗꓪ ꓮꓽ ꓔꓳ ꓬꓰ ꓓꓴ ꓟꓽ ꓥ꓿ ꓠꓬꓲꓸ ꓟꓲ ꓣꓳ ꓬꓰ-ꓢꓴ ꓦꓵꓻ ꓑꓮꓲ ꓬꓰˍ ꓟ ꓠꓬ ꓮꓸ ꓓꓲꓽ ꓣꓳ ꓚꓲˍ ꓟ ꓥ ꓢꓲ ꓟꓽ ꓬꓰ ꓟꓽ ꓓ ꓟ ꓬꓲ ꓣꓳ ꓐꓱ ꓶ ꓦꓵꓻ ꓡ ꓕꓯ ꓕꓱ ꓟꓬ ꓫꓵꓽ ꓟ ꓚꓰꓼ ꓢꓴˍ ꓐꓰ ꓫꓳꓹ ꓡꓰ ꓠꓹ ꓟ ꓘꓶꓻ ꓫꓵꓽ ꓝꓲꓸ ꓖꓶ ꓗꓪ ꓫꓵꓻ ꓫꓬ ꓔꓱꓹ ꓠꓷꓼˍ ꓟ ꓡꓰ ꓐꓰ ꓫꓳꓹ ꓡꓰ ꓠꓹ ꓟ ꓬꓲꓹ ꓐꓵ ꓡꓲ ꓡꓯꓼ ꓗꓪ ꓮ ꓡꓲ ꓟ ꓕꓱ ꓡꓰ ꓥ ꓟꓲ ꓢꓲꓽ ꓫꓬ ꓡꓰ ꓠꓹ ꓟ ꓕꓱ ꓡꓱ ꓐꓰ ꓟꓲꓽ ꓓꓽ ꓟ ꓬꓰ ꓖꓶ ꓡ ꓟ ꓑꓶꓸ ꓓꓴ ꓬꓳ-ꓦ ꓕꓳ ꓶ 3 ꓕꓱ 36 ꓝꓲꓸ ꓗꓪ ꓐꓯˍ ꓕꓯ ꓠꓬ ꓪꓴ-ꓢ ꓮꓸ ꓐꓲ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓮꓸ ꓐꓲ ꓟꓽ ꓙꓳ ꓢꓴ ꓕꓯꓽ ꓢꓲ ꓗꓪ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓓ ꓥ꓿ ꓠꓬꓲꓸ ꓟꓲ ꓬꓰ-ꓢꓴˍ ꓐꓰ ꓠꓴ ꓫꓴꓹ ꓡꓯꓽ ꓘꓳˍ ꓪꓽ ꓡꓯꓽ ꓘꓳˍ ꓮꓳ ꓡꓱ ꓥꓳ ꓐꓯ ꓠꓬ ꓬꓰ-ꓢꓴ ꓔꓯ ꓠꓴ ꓠꓲꓹ ꓠꓵˍ ꓟꓽ ꓠꓲꓹ ꓠꓵˍ꓾ ꓬꓰ-ꓢꓴ ꓔꓯ ꓠꓴ ꓬꓰ-ꓢꓴ ꓕꓲ ꓛꓱꓽ ꓗꓪ ꓠꓴ ꓔ ꓥꓳ ꓐꓯ ꓥꓳ ꓐꓯ ꓠꓽ ꓠꓲ ꓢꓯꓼ ꓟꓬ꓿ ꓖꓳ ꓡꓱ ꓥ ꓟꓲ ꓬꓰ-ꓢꓴ ꓔꓯ ꓥ ꓫꓵꓽ ꓟꓸ ꓗꓲꓳ꓾ ꓥ ꓚ ꓡꓰ ꓟꓽ ꓚ꓾ ꓬꓰ-ꓢꓴˍ ꓐꓰ ꓥ ꓫꓵꓽ ꓗꓴꓸ ꓙꓲ ꓟꓽ ꓙꓳ ꓐꓯ ꓥꓳ ꓐꓯ ꓠꓲ ꓛꓬꓼ ꓟꓵ ꓮꓸ ꓔꓳ ꓙ ꓖꓴ ꓕꓲ ꓠꓬꓲꓽ ꓚꓱꓹˍ ꓓꓰꓽ ꓙꓳˍ ꓓꓴ ꓟ ꓥꓳ꓿ ꓬꓲꓼ ꓤ ꓠꓬꓲ ꓤ ꓐꓴ ꓙ ꓖꓴ ꓠꓬ ꓕꓲ ꓠꓬꓲꓽ ꓚꓱꓹˍ ꓓꓰꓽ ꓙꓳˍ꓿ ꓬꓰ-ꓢꓴ ꓙꓳˍ ꓠꓬ ꓢꓯꓼ ꓟꓬ ꓙꓳ꓾ ꓬꓰ-ꓢꓴ ꓟꓽ ꓙꓳ ꓐꓯ ꓟꓴ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓗꓪ ꓬꓰ-ꓢꓴ ꓦꓵꓻ ꓑꓮꓲ ꓗꓪ ꓠꓯꓼ ꓠꓯꓼ ꓗꓪ ꓕꓱ ꓡꓱ ꓜꓲꓼ ꓡ ꓟ ꓐꓰ ꓕꓲ ꓡꓰ ꓣꓳ ꓠꓲꓹ ꓟ ꓠꓯꓸꓼ ꓗꓪ ꓮ ꓕꓯ ꓥ ꓟꓲ ꓬꓰ-ꓢꓴ ꓔꓯ ꓠꓬ ꓠꓲꓹ ꓟ ꓘꓴꓽ ꓘꓴꓽ ꓗꓪ ꓔꓬ ꓢꓲ ꓬꓰ-ꓢꓴ ꓟꓽ ꓧꓶꓽˍ ꓟ ꓣꓳ ꓕꓽ ꓫꓵꓽ꓾ ꓬꓰ-ꓢꓴ ꓟꓽ ꓠꓲꓹ ꓒꓴˍ ꓟ ꓣꓳ ꓕꓽ ꓬꓰ꓾ ꓬꓰ-ꓢꓴ ꓔꓯ ꓠꓲꓹ ꓟ ꓕꓽ ꓠꓻ ꓡꓰ ꓢꓲ ꓣꓳ ꓠꓲꓹ ꓟ ꓘꓴꓽ ꓔꓬ ꓟ ꓢꓲꓽ ꓫꓬ ꓟ ꓦ ꓔꓯ ꓠꓲꓹ ꓟ ꓕꓽ ꓖꓶ ꓫꓸ꓾ ꓠꓲꓹ ꓟ ꓫꓸ ꓫꓸ ꓕꓽ ꓗꓷ ꓡꓰ ꓢꓲ ꓧꓹ ꓟ ꓪꓴ-ꓢ ꓕꓳ ꓶ ꓙꓳˍ ꓟ ꓡꓰ ꓐꓰ ꓣꓳ ꓥ ꓟꓲ ꓢꓯꓸ ꓔꓬ ꓔ ꓑꓳ ꓫꓵꓽ ꓙꓰ ꓓꓴ ꓬꓰ ꓡꓯ꓿ ꓠꓬꓲꓸ ꓟꓲ ꓣꓳ ꓡ ꓞꓳ ꓜꓶꓻ ꓫꓸ ꓠꓯ ꓫꓵꓻ ꓡ ꓣꓳ ꓟꓽ ꓢꓷ꓾ ꓪꓽ ꓠꓬꓲ ꓫꓵꓻ ꓡ ꓣꓳ ꓟꓽ ꓢꓷ ꓔ꓿ ꓮꓸ ꓫꓵ ꓪꓴꓸ ꓠꓬꓲ ꓥ ꓠꓴ ꓪꓽ ꓙꓳ ꓖꓶ ꓢꓷꓸ ꓥꓳ ꓠꓬ ꓡꓳ ꓐꓶꓽ ꓕꓲ ꓢꓶꓽ ꓕꓲ ꓪꓴꓽ ꓟ ꓒꓱꓼ ꓡꓰ ꓫꓵꓽ ꓙꓳ ꓙꓳ ꓕꓳ ꓕꓳ ꓐꓶꓽ ꓙꓳ ꓓꓳ ꓗꓴ ꓕꓳ ꓗꓴ ꓓꓳ ꓠꓬ ꓑꓳꓸ ꓞꓽ ꓩꓴ ꓪ ꓡꓰ ꓕꓲ ꓪꓴꓽ ꓫꓵꓽ ꓦꓲ ꓕꓲ ꓟ ꓪꓴꓽ ꓫꓵꓽ ꓩꓴ ꓓꓴ ꓟ ꓩꓯꓸ-ꓢꓲ-ꓐꓴ ꓗꓪ ꓙ ꓖꓶ ꓟꓳꓻ ꓥꓳ ꓟ ꓥ꓿ ꓳ ꓟ ꓠꓴ ꓔꓲ ꓗꓪ ꓕꓲ ꓕꓶꓻ ꓕꓳ ꓜꓯꓼ ꓡ ꓕꓽ ꓣꓳ ꓜꓴꓻ ꓡꓰ ꓗ ꓡ ꓠꓹ ꓟꓬ ꓮ ꓡ ꓡꓰ ꓐꓯ ꓟꓽ ꓘꓴ ꓟ ꓥ꓿ ꓕꓱ ꓡꓱ ꓗꓯ ꓕꓱ ꓡꓱ ꓓꓳꓽ ꓟ ꓕꓱ ꓟ ꓕꓱ ꓡꓱ ꓫꓵꓽ ꓦꓬꓼ ꓠꓬꓲ ꓙꓳ ꓟꓶ ꓣꓳ ꓜꓶꓻ ꓣꓳ ꓦꓬꓼ ꓠꓬꓲ ꓗꓪ ꓢ ꓢ ꓡꓰ ꓖꓳ ꓠ ꓔꓳꓸ ꓙꓳ꓿ ꓖꓳ ꓡꓱ ꓠꓬꓲ ꓢꓯꓸ ꓔꓬ ꓥ ꓔ ꓑꓳꓸ ꓠꓬ ꓢꓲ ꓒꓽ ꓔꓯ ꓕꓯ ꓟꓲ ꓧꓳꓺ ꓖꓳ ꓥꓳ ꓡꓰ ꓥꓳ꓿ ꓮ ꓡꓲ ꓥꓳ ꓔ ꓢꓲ ꓠꓲ ꓢꓲ ꓒꓽ ꓔꓯ ꓥꓳ ꓔ ꓓꓴ ꓟ ꓮ ꓕꓯ ꓟꓲ ꓬꓰ ꓡꓯ꓿ ꓮ ꓡꓲ ꓐꓯ ꓠꓬ ꓕꓲ ꓑ ꓡꓰ ꓢꓲ ꓒꓽ ꓔꓯ ꓕꓽ ꓐꓲ ꓗꓷ꓿ ꓮ ꓪꓴꓸ ꓔꓯ ꓠꓬ ꓬꓰ-ꓢꓴ ꓙꓳˍ ꓠꓬ ꓫꓵꓻ ꓘꓪ ꓡꓰˍ ꓟꓲ ꓢꓯꓸ ꓡ꓾ ꓟꓳꓽ ꓡꓰˍ ꓟꓲ ꓡꓯꓸ ꓡ꓾ ꓪꓴ-ꓢ ꓮꓽ ꓐꓽ ꓦꓲ ꓗꓪ ꓣꓳ ꓟꓯꓸ ꓡꓯꓸ ꓒ ꓬꓰ-ꓢꓴ ꓦꓲ ꓗꓪ ꓛꓲ ꓓꓴ ꓥ ꓪ꓿ ꓬꓰ-ꓢꓴˍ ꓐꓰ ꓪꓽ ꓡꓯꓽ ꓘꓳˍ ꓟ ꓟꓽ ꓙꓳ꓿ ꓬꓰ-ꓢꓴ ꓔꓯ ꓗꓷ ꓶ ꓡꓯꓼ ꓥꓳ ꓐꓯ ꓠꓬ ꓮ ꓡꓲ ꓥ ꓟꓲ ꓙ ꓖꓴ ꓠꓬꓲꓽ ꓚꓱꓹ ꓙꓳ ꓥ꓾ ꓗꓹ ꓘꓶꓻ ꓠꓬꓲ ꓒꓬꓼ ꓙꓳ ꓥ꓿ ꓖꓳ ꓡꓱ ꓠꓬꓲ ꓣꓳ ꓢꓯꓸ ꓔꓬ ꓢꓴ ꓐꓴ ꓪꓴ-ꓢ ꓔꓯ ꓟꓬꓱ ꓓꓳꓽ ꓖꓶ ꓢꓲ ꓠꓲ ꓬꓰ-ꓢꓴ ꓦꓵꓻ ꓑꓮꓲ ꓬꓰˍ ꓟ ꓬꓲ ꓙꓲ ꓖꓴ ꓮꓸ ꓫꓵ ꓪꓴꓸ ꓠꓬꓲ ꓬꓰˍ ꓡ ꓐꓯˍ ꓟ ꓗꓪ ꓐꓰ ꓣꓳ ꓔꓯ ꓛꓬꓼ ꓟꓵꓽ ꓗꓪ ꓐꓰ ꓚꓬꓴ ꓙ ꓡ ꓠꓬꓲ ꓟꓯꓸ ꓡꓯꓸ ꓒ ꓡꓰ ꓣꓳ ꓔꓯ ꓥꓪ ꓟꓯꓸ ꓡꓯꓸ ꓟ ꓥꓳ ꓐꓰ ꓢ ꓖꓶ ꓡ ꓠꓬꓲ ꓥ ꓠꓬ ꓚꓰꓼ ꓫꓵꓽ ꓠꓬ ꓚꓰꓼ ꓢꓴˍ ꓐꓰ ꓫꓳꓹ ꓡꓰ ꓠꓬꓲ ꓬꓲ ꓔꓯ ꓟꓲ ꓓꓳꓽ ꓟꓽ ꓖꓶ ꓟꓽ ꓓ ꓐꓯ ꓢꓲ ꓠꓲ ꓙꓻ ꓡꓯꓽ ꓘꓳˍ ꓟ ꓟꓸ ꓟꓲ ꓠꓬꓲꓸ ꓟꓲ ꓔꓲ ꓗꓪ ꓛꓲ ꓥ ꓪ꓿